ꓙꓲ-ꓢꓴ ꓧꓪ ꓧꓪ ꓪꓴ-ꓢ ꓘꓶ ꓐꓳ ꓟꓳ ꓥ꓿ ꓮ ꓣꓳ ꓚꓬꓹ ꓧꓹ ꓢꓴ ꓙꓳ꓾ ꓚꓬꓹ ꓟꓽ ꓧꓹ ꓢꓴ ꓙꓳ ꓥ꓿ ꓚꓬꓹ ꓧꓹ ꓚꓬꓹ ꓟꓽ ꓧꓹ ꓐꓯ ꓠꓲꓹ ꓐꓯ ꓠꓲꓹ ꓜꓲ ꓟꓽ ꓥ꓿ เป็นไข้ไม่สบาย ꓐꓯ ꓣꓳ ꓥ꓿ ꓟꓽ ꓑꓳ ꓓꓴ ꓠꓬꓲ ꓮ ꓣꓳ ꓕꓱ ꓡꓱ ꓥꓳ ꓥ ꓚꓳ ꓒꓯꓹ ꓐꓴ꓿ ꓮ ꓡꓲ ꓕꓲ ꓟ ꓡꓰ ꓠꓬꓲ ꓣꓳ ꓪꓴ-ꓢ ꓟꓲꓸ ꓙꓬ ꓗꓪ ꓕꓲ ꓠꓬꓲ ꓕꓲ ꓪꓰ ꓡ ꓕꓲ ꓙꓵꓹ ꓕꓲ ꓪꓰ ꓠ ꓕꓲ ꓬꓲ ꓙꓵꓹ ꓕꓲ ꓟ ꓡꓯ ꓗꓪ ꓕꓲ ꓟꓲ ꓠꓲ ꓮ ꓡꓲ ꓐꓯ ꓕꓲ ꓠ ꓕꓲ ꓕꓲ ꓪꓰ ꓠ ꓕꓲ ꓗꓪ ꓛꓲ ꓖꓳ ꓡꓱ ꓪꓴ-ꓢ ꓔꓯ ꓪꓽ ꓪꓴꓽ ꓘꓳ ꓢꓲ ꓠꓬꓲ ꓕꓲ ꓦꓬꓼ ꓠꓬꓲ ꓗꓳ ꓪ ꓥ꓿ ꓮ ꓫꓵ ꓐꓳ ꓡ ꓐꓯ ꓟꓬ ꓧꓪ ꓣꓳ ꓮ ꓢꓯꓸ ꓠꓯꓼ ꓑꓰ ꓑꓰ ꓟꓽ ꓢꓷꓸ ꓕꓲ ꓪꓽ ꓧꓪ ꓓꓵꓽ ꓙꓽ ꓓꓴ ꓧꓶ ꓙꓳ ꓥ꓿ ꓮ ꓫꓵ ꓐꓳ ꓡ ꓐꓯ ꓠꓬ ꓗꓳ ꓓꓵꓽ ꓗꓪ ꓕꓱ ꓡꓰ ꓗꓳ ꓓꓵꓽ ꓔꓬ ꓟꓽ ꓢ ꓕꓯ ꓥ ꓠꓬ ꓣꓳ ꓦꓲ ꓘꓴꓽ ꓗꓪ ꓑ ꓠꓹ ꓙꓳ ꓡ ꓕꓯ ꓥ ꓠꓬ ꓣꓳ ꓗꓳ ꓓꓵꓽ ꓗꓪ ꓑ ꓠꓹ ꓙꓳ ꓡ ꓕꓯ ꓬꓲꓻ ꓙꓽ ꓬꓲꓻ ꓓꓳꓻ ꓟ ꓗꓪ ꓚꓳ ꓥ ꓠꓬ ꓘꓴ ꓜꓲ ꓞꓳ ꓫꓵꓽ ꓪꓴ ꓔꓯ ꓟꓳꓸ ꓐꓯ ꓖꓴ ꓟꓽ ꓓ ꓟꓬ ꓫꓵꓽ ꓕꓱ ꓡꓱ ꓗꓹ꓿ ꓥꓪ ꓚꓲ ꓛꓬ ꓗꓳ ꓓꓵꓽ ꓧꓶ ꓕꓲ ꓥꓳ ꓥ꓿ ꓠꓲꓹ ꓟꓲ ꓟꓬ ꓧꓪ ꓥꓪ ꓕꓱ ꓡꓱ ꓟ ꓗꓳ ꓓꓵꓽ ꓟ ꓕꓲ ꓚꓬꓹ ꓬꓲ ꓚꓬꓹ ꓥ꓿ ꓮ ꓫꓵ ꓑꓳ ꓡ ꓐꓯ ꓠꓬ ꓥꓪ ꓧꓶ ꓕꓲ ꓠꓬꓲ ꓕꓲ ꓠꓬꓲ ꓢꓯꓸ ꓔꓬ ꓟ ꓘꓴꓽ ꓠꓬ ꓪꓴ-ꓢ ꓡꓯ ꓠꓬ ꓕꓲ ꓘꓳꓼ ꓐꓱ ꓕꓲ ꓘꓳꓼ ꓠꓬ ꓟꓽ ꓓꓰꓽ ꓔꓬ ꓥ꓿ ꓕꓲ ꓠ ꓕꓲ ꓗꓪ ꓚꓳꓸ ꓠꓬꓲ ꓕꓲ ꓚꓳ ꓟꓳꓸ ꓕꓲ ꓠꓬꓲ ꓗꓪ ꓞꓲ ꓕꓲ ꓡꓰ ꓓꓰꓽ ꓔꓬ ꓫꓵ꓿ ꓮ ꓫꓵ ꓑꓳ ꓓꓴ ꓥ ꓐꓯ ꓠꓬ ꓮ ꓣꓳ ꓡ ꓞꓳ ꓣꓴ ꓟ ꓘꓴꓽ ꓠꓯꓸꓼ ꓗꓪ ꓮ ꓣꓳ ꓪꓴ-ꓢ ꓡꓯ ꓮ ꓡꓲ ꓕꓲ ꓠꓬꓲ ꓟ ꓮ ꓡꓲ ꓕꓲ ꓝꓲꓸ ꓗꓪ ꓒ ꓗꓷ ꓡꓰ ꓥꓳ ꓐꓯ ꓕꓯ ꓣꓳ ꓟꓲ ꓢ ꓘꓶꓸ ꓪꓴꓽ ꓧꓶ ꓪꓳ꓿ ꓝꓮꓲ ꓠꓬ ꓓꓵꓽ ꓙꓽ ꓚꓱꓹ ꓕꓲ ꓟ ꓧꓶ ꓬꓰ ꓓꓳ ꓡ ꓟ ꓗꓪ ꓧꓶ ꓮꓽ ꓟꓬꓸ ꓫꓵꓽ ꓗꓪ ꓣꓳ ꓔꓯ ꓕꓱ ꓡꓰ ꓛꓵꓽ ꓡ ꓫꓵ꓿ ꓮ ꓡꓲ ꓟ ꓑꓳꓸ ꓓꓴ ꓠꓬꓲ ꓕꓲ ꓠꓬꓲ ꓡꓰ ꓕꓲ ꓠꓬꓲ ꓮ ꓣꓳ ꓪꓴ-ꓢ ꓔꓯ ꓪꓽ ꓘꓴ ꓠ ꓔ ꓟ ꓪꓴ-ꓢ ꓔꓯ ꓓꓰꓽ ꓠ ꓔ ꓟ ꓠꓬ ꓘꓶꓸ ꓙꓳ ꓥ꓿ ꓮꓽ ꓟ ꓡꓯꓸ ꓧꓶ ꓕꓲ ꓥꓳ ꓫꓬꓼ ꓐꓽ ꓓꓴ ꓫꓬꓼ ꓙꓳ ꓓꓴ ꓠꓬ ꓕꓱ ꓡꓰ ꓙꓳ꓿ ꓖꓳ ꓡꓱ ꓐꓯ ꓘꓪ ꓧꓶ ꓮ ꓣꓳ ꓟꓽ ꓓ ꓟ ꓠꓬ ꓠꓲꓹ ꓟꓲ ꓮꓽ ꓘꓶꓸ ꓪꓴꓽ ꓧꓶ ꓟ ꓠꓬ ꓣꓳ ꓪꓴ-ꓢ ꓟꓬꓱꓽ ꓢꓲ ꓥ ꓫꓵ꓿ ꓘꓴ ꓜꓲ ꓞꓳ ꓪ ꓟꓬꓱꓽ ꓬꓰ ꓔꓬ ꓢꓴ ꓥ꓿ ꓘꓴ ꓜꓲ ꓞꓳ ꓔꓯ ꓟꓳꓸ ꓬꓯꓼ ꓗꓪꓽ ꓫꓵ ꓪ꓾ ꓦꓲ ꓘꓴꓽ ꓔꓯ ꓟꓳꓸ ꓬꓯꓼ ꓗꓪꓽ ꓫꓵ ꓪ꓾ ꓤ ꓠꓱ ꓔꓯ ꓟꓳꓸ ꓬꓯꓼ ꓗꓪꓽ ꓫꓵ ꓪ꓾ ꓟꓬꓸ ꓫꓵꓽ ꓗꓪ ꓕꓲ ꓓꓵꓽ ꓙꓽ ꓑꓯ ꓕꓲ ꓪꓽ ꓧꓪ ꓪꓴꓽ ꓡꓯꓼ ꓡ ꓡꓯꓼ ꓚꓬꓼ ꓕꓲ ꓟ ꓣꓱꓽ ꓓꓳ ꓔꓯ ꓟꓳꓸ ꓓꓵꓽ ꓡ ꓖꓴ ꓗꓰ ꓓꓳ ꓬꓰ ꓟ ꓧꓶ ꓟꓽ ꓔꓱꓸ ꓧꓳ ꓟꓽ ꓚꓪꓸ ꓧꓳ ꓕꓲ ꓗꓷ ꓡ ꓐꓯ ꓟꓬꓸ ꓫꓵꓽ ꓗꓪ ꓕꓱ ꓡꓰ ꓕꓲ ꓪꓽ ꓧꓪ ꓪꓴꓸ ꓠꓶꓸ ꓝꓲ ꓡꓰ ꓡ ꓘꓰꓽ ꓦ ꓘꓰꓽ ꓦ ꓗꓷ ꓡ ꓥ꓿ ꓖꓳ ꓡꓱ ꓥ ꓟꓲ ꓪꓴ-ꓢ ꓔꓯ ꓐꓳ ꓟꓳ ꓥ꓿ ꓮ ꓣꓳ ꓮ ꓡꓲ ꓫꓵꓽ ꓦꓬꓼ ꓠꓬꓲ ꓔꓳꓹ ꓜꓳꓽ ꓢꓲ ꓗꓳꓸ ꓡ ꓐꓯ ꓥ ꓟꓲ ꓪꓴ-ꓢ ꓠꓬ ꓣꓳ ꓔꓯ ꓟꓽ ꓡꓳꓹ ꓔ꓿ ꓪꓴ-ꓢ ꓠꓬ ꓣꓳ ꓡꓯ ꓕꓲ ꓑ ꓡꓰ ꓕꓲ ꓑ ꓕꓲ ꓙꓵꓹ ꓡꓰ ꓕꓲ ꓙꓵꓹ ꓗꓪ ꓕꓲ ꓠꓬꓲ ꓕꓲ ꓠꓬꓲ ꓮ ꓣꓳ ꓔꓯ ꓧꓳꓽ ꓗꓳꓸ ꓖꓶ ꓡ ꓟ ꓑꓳꓸ ꓓꓴ ꓠꓬꓲ ꓪꓴ-ꓢ ꓔꓯ ꓫꓸ ꓟꓳ ꓕꓱ ꓡꓱ ꓐꓯ ꓥꓳ ꓥ꓿ ꓠꓲꓹ ꓟꓬ ꓣꓳ ꓕꓱ ꓗꓪ ꓔꓬ ꓢꓴ ꓟꓬ ꓣꓳ ꓧꓶ ꓕꓲ ꓥꓳ꓿ ꓖꓳ ꓓꓱ ꓗꓪ ꓫꓬꓼ ꓐꓽ ꓢꓲ ꓠꓬꓲ ꓠꓲꓹ ꓟ ꓗꓪ ꓫꓬꓼ ꓐꓽ ꓢꓲ ꓠꓬꓲ ꓐꓯ ꓟꓽ ꓠ꓿ ꓧꓪꓽ ꓖꓳ ꓓꓱ ꓗꓪ ꓫꓬꓼ ꓐꓽ ꓟꓬꓹ ꓫꓵꓽ ꓗꓪ ꓕꓱ ꓡꓰ ꓔꓳꓹ ꓜꓳꓽ ꓢꓲ ꓠꓬꓲ ꓔꓬ ꓐꓯ ꓥ ꓟꓲ ꓪꓴ-ꓢ ꓢꓯꓼ ꓔꓯ ꓦ ꓡꓱ ꓐꓳ ꓔꓬ ꓟ ꓑꓳꓸ ꓓꓴ ꓣꓳ ꓕꓱ ꓗꓪ ꓑꓰ ꓡ ꓟ ꓥ ꓫꓵ꓿ ꓮ ꓟꓯ꓿ ꓖꓳ ꓟ ꓑꓳꓸ ꓓꓴ ꓠꓬꓲ ꓮꓽ ꓙꓵ ꓢꓴ ꓪꓴ-ꓢ ꓔꓯ ꓮꓽ ꓘꓶꓸ ꓫꓸ ꓟꓳ ꓥ꓿ ꓮ ꓣꓳ ꓕꓲ ꓡꓰ ꓐꓰ ꓪꓴ-ꓢ ꓐꓯ ꓘꓶꓽ ꓗꓪ ꓓꓵ ꓠꓬꓲ ꓠꓹ ꓟ ꓟꓸ ꓟꓲ ꓬꓲ ꓪꓴꓸ ꓕꓲ ꓝꓲꓸ ꓠꓬꓲ ꓝꓲꓸ ꓧꓶꓸ ꓕꓯ ꓕꓱ ꓡꓱ ꓐꓱ ꓓꓴ ꓬꓰ ꓥꓳ ꓥ꓿ ꓬꓳ-ꓦ ꓕꓳ 15 ꓕꓱ 4 ꓝꓲꓸ 5 ꓝꓲꓸ ꓝꓮꓲ ꓠꓬ 16 ꓝꓲꓸ ꓟ ꓕꓲ ꓔꓶ ꓬꓰ ꓥꓳ ꓥ꓿ ꓮ ꓣꓳ ꓟꓸ ꓒ ꓟꓸ ꓟ ꓡꓰ ꓥ ꓟ ꓑꓳꓸ ꓓꓴ ꓠꓬꓲ ꓙꓳ ꓟ ꓠꓬꓲ ꓗꓴ ꓝꓲꓸ ꓮ ꓡꓲ ꓥ ꓐꓯ ꓟ ꓣꓳ ꓡꓯꓼ ꓫꓵ ꓢꓲ ꓔꓬ ꓥ꓿ ꓟꓸ ꓟꓲ ꓔꓯ ꓡ ꓢꓴ ꓟꓳꓻ ꓥꓳ ꓐꓯ ꓠꓬ ꓕꓲ ꓡꓯꓸ ꓐꓵ ꓡꓯ ꓥ꓿ ꓥ ꓠꓬ ꓣꓳ ꓟꓸ ꓟꓲ ꓝꓲꓸ ꓟꓸ ꓟꓲ ꓑꓶꓸ ꓟꓽ ꓫꓴꓸ ꓥ ꓟꓴ ꓢꓲ ꓥ꓿ ꓐꓵ ꓠꓹ ꓟ ꓠꓬ ꓣꓳ ꓕꓲ ꓡꓯꓸ ꓕꓱ ꓡꓱ ꓐꓵ ꓡꓯ ꓟꓽ ꓥ꓿ ꓬꓳ-ꓦ ꓕꓳ 15 ꓕꓱ 4 ꓝꓲꓸ 5 ꓝꓲꓸ ꓧꓪ ꓟ ꓡꓰ ꓥꓳ ꓐꓯ ꓕꓲ ꓡꓯꓸ ꓐꓵ ꓡꓯ ꓡꓯ꓿ ꓠꓴ ꓪꓽ ꓥꓪ ꓠꓯꓸꓼ ꓗꓪ ꓔꓬ꓾ ꓥꓪˍ ꓟꓲ ꓠꓴ ꓪꓽ ꓠꓯꓸꓼ ꓗꓪ ꓔꓬ ꓥꓳ꓿ ꓬꓲ ꓚ ꓗꓪ ꓟꓽ ꓠꓳꓽ ꓞꓹ ꓟ ꓡꓯꓼ ꓗꓸ ꓠꓬ ꓬꓲ ꓢꓶꓽ ꓓꓱꓼ ꓡ ꓟꓽ ꓗꓴꓸ ꓟ ꓡꓰ ꓐꓰ꓾ ꓠꓴ ꓪꓽˍ ꓟꓲ ꓥꓪ ꓠꓯꓸꓼ ꓗꓪ ꓟꓽ ꓔꓬ ꓠꓬ ꓬꓲ ꓢꓶꓽ ꓓꓱꓼ ꓡ ꓟꓽ ꓗꓴꓸ꓿ ꓥꓪ ꓠꓬ ꓛꓱꓼ ꓡꓱꓼ ꓚ ꓚꓵ ꓥ ꓡꓳ꓿ ꓠꓴ ꓪꓽ ꓠꓽ ꓬꓲ ꓡꓯꓼ ꓗꓸ ꓥ ꓡꓳ꓿ ꓥꓪ ꓠꓯꓸꓼ ꓗꓪ ꓔꓬ ꓢꓲ ꓥꓪ ꓠꓬ ꓬꓲ ꓠꓯꓸꓼ ꓗꓪ ꓔꓬ ꓟ ꓖꓳ ꓕꓲ ꓣꓳ ꓠꓬ ꓬꓲ ꓢꓶꓽ ꓮꓽ ꓟꓬꓹ ꓓꓱꓼˍ ꓥꓳ꓿ ꓮ ꓡꓲꓳ ꓐꓯ ꓠꓬ ꓥꓪ ꓔꓯ ꓟꓽ ꓠꓳꓽ ꓞꓹ ꓠꓬ ꓠꓴ ꓪꓽ ꓮꓸ ꓫꓵˍ ꓟꓲ ꓬꓰ ꓟꓽ ꓐ ꓡ꓿ 16 ꓝꓲꓸ꓿ ꓥꓪ ꓡꓰ ꓠꓴ ꓪꓽ ꓔꓯ ꓢꓲ ꓔ ꓟ ꓥ ꓡꓳ꓿ ꓠꓴ ꓪꓽ ꓙꓰ ꓢꓲ ꓐꓬ ꓡꓰ ꓛꓵꓽ ꓡꓰ ꓟꓽ ꓓ ꓟ ꓬꓲ ꓢꓶꓽ ꓓꓱꓼ ꓠꓹ ꓟ ꓥꓪ ꓡꓰ ꓠꓴ ꓪꓽ ꓔꓯ ꓢꓲ ꓔ ꓡꓳ꓿ ꓖꓳ ꓡꓱ ꓢꓲ ꓠꓴ ꓪꓽ ꓥꓪ ꓟꓬꓱꓺ ꓗꓪ ꓐꓰ ꓐꓹ ꓐ ꓔꓯ ꓮꓸ ꓫꓵ ꓓꓰꓽˍ ꓟꓲ ꓬꓲ ꓡꓰ ꓠꓴ ꓪꓽ ꓔꓯ ꓖꓶ ꓡ ꓥꓳ꓿ ꓪꓽ ꓘꓴ ꓡꓯ ꓥ꓿ ꓐꓹ ꓐ ꓠꓴ ꓔꓯ ꓮꓽ ꓘꓶꓸ ꓐꓳ ꓟꓳ꓿ ꓕꓱ ꓕꓲ ꓙꓵꓹ ꓗꓪ ꓠꓴ ꓐꓯ ꓘꓶꓽ ꓥꓪ ꓠꓴ ꓣꓱꓽ ꓗꓴꓸ ꓬꓰ ꓟ ꓐꓰ ꓕꓲ ꓡꓰ ꓡꓯꓼ ꓫꓵ ꓢꓴ ꓢꓲ ꓠꓬꓲ ꓠꓲꓹ ꓟꓲ ꓠꓴ ꓐꓯ ꓘꓶꓽ ꓕꓲ ꓟ ꓥꓪ ꓠꓴ ꓮ ꓡꓲ ꓕꓲ ꓣꓳ ꓥ ꓟꓲ ꓟꓽ ꓢꓲ ꓟꓽ ꓓ ꓟꓽ ꓙꓳ ꓟꓽ ꓓ ꓐꓯ ꓟ ꓐꓯ ꓘꓶꓽ ꓥ ꓟ ꓑꓳꓸ ꓓꓴ ꓠꓬꓲ ꓪꓴ-ꓢ ꓠꓴ ꓐꓯ ꓘꓶꓽ ꓕꓲ ꓟ ꓠꓬ ꓢꓯꓸ ꓔꓯ ꓟ ꓐꓯ ꓘꓶꓽ ꓥ ꓟ ꓑꓳꓸ ꓓꓴ ꓮꓽ ꓔꓳ ꓔꓳ ꓕꓱ ꓡꓰ ꓣꓴ ꓟꓶ ꓓꓻ ꓟ ꓘꓳ ꓣꓴ ꓟꓶ ꓓꓻ ꓟ ꓜꓽ ꓜꓲꓼ ꓓꓻ ꓫꓵꓽ ꓐꓯ ꓘꓶꓽ ꓟꓽ ꓥ꓿ ꓖꓳ ꓟ ꓑꓳꓸ ꓓꓴ ꓠꓬꓲ ꓪꓴ-ꓢ ꓠꓲꓹ ꓟꓲ ꓠꓴ ꓐꓯ ꓘꓶꓽ ꓕꓲ ꓟ ꓥꓪ ꓠꓴ ꓢꓪꓸ ꓕꓯ ꓠꓴ ꓐꓯ ꓘꓶꓽ ꓕꓲ ꓟ ꓥꓪ ꓠꓴ ꓠꓽ ꓠꓹ ꓕꓯ ꓪꓴ-ꓢ ꓠꓴ ꓙꓽ ꓜꓲꓼ ꓠꓲꓹ ꓢꓲ ꓠꓲ ꓥꓪ ꓠꓴ ꓔꓯ ꓧꓳꓽ ꓖꓶ ꓡ ꓢꓲ ꓠꓬꓲ ꓮꓽ ꓞꓲ ꓞꓲ ꓪꓴ-ꓢ ꓠꓴ ꓗꓪ ꓝꓴꓸ ꓥꓪ ꓠꓴ ꓔꓯ ꓟꓸ ꓖꓶ ꓠꓲꓹ ꓫꓵˍ ꓟ ꓐꓯ ꓖꓶ ꓠꓲꓹ ꓫꓵˍ ꓟ ꓢꓲ ꓝꓲ ꓠꓲꓹ ꓫꓵˍ ꓟ ꓐꓯ ꓘꓶ ꓒꓬꓱꓼ ꓡ ꓝꓲ ꓐꓰ ꓪꓴ-ꓢ ꓠꓴ ꓔꓯ ꓓꓰꓽˍ ꓥꓳ꓿ ꓕꓱ ꓡꓱ ꓙꓲ ꓗꓪ ꓠꓴ ꓐꓯ ꓘꓶ ꓢꓳ ꓠꓹ ꓟ ꓐꓱ ꓬꓰ-ꓢꓴ ꓟꓬꓱ ꓗꓪ ꓐꓰ ꓓꓰꓽˍ ꓥꓳ꓿ ꓠꓲꓹ ꓟꓶ ꓘꓶ ꓪꓴ-ꓢ ꓐꓯ ꓘꓶ ꓗꓪ ꓝꓴ ꓬꓲ ꓕꓲ ꓟꓳ ꓢꓯꓼ ꓖꓶ ꓠꓲꓹ ꓫꓵˍ ꓟ ꓥꓳ ꓐꓯ ꓠꓬ ꓪꓴ-ꓢ ꓚꓳ ꓑꓸ ꓐꓴ ꓢꓲ ꓠꓯꓹ ꓟ ꓣꓳ ꓢꓯꓼ ꓪꓽ ꓮ ꓡꓲ ꓗꓪ ꓝꓴ ꓟꓶ ꓡ ꓐꓯ ꓟ ꓡꓯ ꓕꓱ ꓡꓱ ꓢꓯꓼ ꓖꓶ ꓠꓲꓹ ꓫꓵˍ ꓥ꓿ ꓮꓸ ꓫꓵ ꓧꓶ ꓕꓲ ꓥꓳ ꓥ꓾ ꓬꓲ ꓢꓯꓼ ꓪꓽ ꓟꓽ ꓢꓲ ꓥꓳ ꓐꓯ ꓬꓲ ꓡ ꓖꓴ ꓟꓽ ꓢꓲ ꓥꓳ ꓐꓯ ꓠꓬ ꓮꓽ ꓟꓬꓹ ꓧꓪ ꓠꓬ ꓫꓬꓼ ꓟꓽ ꓜꓳ ꓫꓵ꓿ ꓠꓲꓹ ꓟꓶ ꓘꓶ ꓮ ꓢꓳ ꓥꓪ ꓕꓲ ꓪꓽ ꓥꓪ ꓕꓲ ꓧꓪ ꓮ ꓡꓲ ꓐꓯ ꓪꓽ ꓘꓴ ꓜꓲ ꓓꓴ ꓟꓽ ꓬꓰ ꓧꓶꓸ ꓕꓯ ꓪ ꓕꓲ ꓪꓽ ꓬꓲ ꓘꓴ ꓠꓯꓸ ꓓꓵꓽ ꓡ ꓟꓸ ꓟꓬꓽ ꓔꓲ ꓐꓵ ꓢꓳ ꓡ ꓧꓪ ꓟ ꓕꓲ ꓐꓯ ꓔꓳꓸ ꓑꓶꓽ ꓖꓴ ꓟꓽ ꓢꓲ ꓧꓪ ꓟ ꓡꓰ ꓔꓳꓸ ꓙꓳ ꓙꓲ ꓑꓶꓽ ꓐꓯ ꓔꓳꓸ ꓟꓽ ꓡ꓿ ꓪꓴꓸ ꓐꓯ ꓡꓰ ꓔꓳꓸ ꓑꓶꓽ ꓓꓴ ꓥ ꓟꓽ ꓢꓲ ꓬꓰ ꓠꓴ ꓔꓳꓸ ꓠꓳ ꓙꓰ ꓠꓬꓲ ꓕꓳ ꓡ ꓢ ꓕꓲ ꓪꓽ ꓛꓲ ꓠꓬꓲ ꓧꓶ ꓮ ꓡꓲ ꓟ ꓧꓶ ꓟꓽ ꓠꓯꓸ ꓚ ꓬꓰ ꓧꓪ ꓥꓳ꓿ ꓟꓽ ꓢꓲ ꓟ ꓑꓶꓸ ꓓꓴ ꓠꓬꓲ ꓮ ꓔꓳꓸ ꓡꓯ ꓥꓪ ꓮ ꓡꓲ ꓐꓯ ꓑꓶꓽ ꓟꓽ ꓗꓴꓸ ꓫꓵ꓿ ꓑꓶꓽ ꓟꓽ ꓗꓴꓸ ꓕꓯ ꓠꓬ ꓠꓬꓲ ꓟꓳꓻ ꓓꓴ ꓕꓱ ꓟ ꓬꓰ ꓥꓪ ꓟꓽ ꓪꓽ ꓧꓪ ꓥꓳ꓿ ꓖꓳ ꓟ ꓫꓱꓸ ꓬꓯꓼ ꓙꓳ ꓮꓸ ꓫꓵ ꓧꓶ ꓕꓱ ꓡꓰ ꓬꓲ ꓡꓲꓽ ꓬꓲ ꓚꓱꓹ ꓙꓳˍ ꓟ ꓥ ꓠꓬ ꓮ ꓡꓲ ꓗꓪ ꓚꓳꓸ ꓡ ꓐꓯˍ ꓟ ꓡꓳꓽ ꓧꓶ ꓕꓲ ꓥꓳ ꓥ꓿ ꓮꓽ ꓣꓳ ꓫꓵꓸ ꓟꓽ ꓗꓴꓸ ꓢ-ꓔ ꓬꓰˍ ꓡꓰ ꓔꓳ ꓢ-ꓔ ꓬꓰˍ ꓐꓯˍ ꓟ ꓕꓱ ꓟ ꓡꓯ ꓣꓳ ꓟꓽ ꓢꓲ ꓥꓳ ꓐꓯ ꓠꓬ ꓢꓳꓽ ꓗꓸ ꓓꓴ ꓠꓴ ꓔꓯ ꓗꓷ ꓔ ꓧꓶ ꓑꓶꓸ ꓑꓶꓸ ꓗꓷ ꓬꓰ ꓫꓵ꓿ ꓖꓳ ꓡꓱ ꓠꓬꓲ ꓮꓸ ꓫꓵ ꓧꓶ ꓕꓱ ꓡꓰ ꓬꓲ ꓡ ꓖꓴ ꓕꓱ ꓟ ꓮ ꓡꓲ ꓗꓪ ꓚꓳꓸ ꓡ ꓥ ꓐꓯˍ ꓟ ꓡꓳ ꓣꓳ ꓢꓷꓸ ꓕꓯ ꓢꓲ ꓠꓬꓲ ꓟꓬꓱꓽ ꓬꓰ ꓠꓹ ꓧꓪ ꓟ꓿ ꓖꓳ ꓟ ꓐꓲ ꓕꓲ ꓡꓰ ꓠꓬ ꓠꓲꓹ ꓟꓲ ꓮꓽ ꓣꓳ ꓪꓴ-ꓢ ꓚꓳ ꓑꓸ ꓣꓱꓽ ꓢꓴ ꓐꓴ ꓮ ꓡꓲ ꓟꓹ ꓥ ꓟꓲ ꓕꓲ ꓥꓳ ꓥ꓾ ꓥꓪ ꓚꓲ ꓛꓬ ꓧꓶ ꓕꓲ ꓥꓳ꓿ ꓮꓽ ꓣꓳ ꓕꓳ ꓪꓽ ꓮ ꓟꓬ ꓢꓳꓸ ꓦꓶ ꓮ ꓟꓬ ꓢꓷꓸ ꓦꓶ ꓢꓲ ꓠꓲ ꓮ ꓟꓬ ꓒꓵꓽ ꓢꓷꓸ ꓥ ꓟꓲ ꓠꓴ ꓕꓳ ꓪꓽ ꓡꓰ ꓟꓳꓻ ꓢꓳ ꓔ ꓡꓰ ꓢꓳ ꓔ ꓠꓴ ꓫꓬꓼ ꓪꓽ ꓠꓬ ꓡꓰ ꓗꓪ ꓚꓳꓸ ꓡ꓾ ꓠꓴ ꓐ ꓡ ꓟ ꓡꓰ ꓗꓪ ꓚꓳꓸ ꓡ ꓐꓯˍ ꓟ ꓡꓰ ꓣꓳ ꓟꓽ ꓢꓲ ꓥꓳ ꓐꓯ ꓠꓬ ꓪꓴꓽ ꓧꓶꓽ ꓫꓵ꓿ ꓮꓽ ꓟꓬ ꓧꓪ ꓠꓬ ꓪꓴꓽ ꓫꓬꓼ ꓪꓽ ꓡꓯꓸ ꓦ ꓡꓱ ꓐꓯ ꓮꓽ ꓣꓳ ꓫꓬꓼ ꓪꓽ ꓡꓯꓸ ꓦ ꓡꓱ ꓢ ꓡꓰ ꓟ ꓑꓶꓸ ꓓꓴ ꓠꓬꓲ ꓪꓴꓽ ꓧꓶꓽ ꓟ ꓣꓳ ꓡꓯꓸ ꓔꓳꓹ ꓜꓳꓽ ꓡ ꓧꓪ ꓟ꓿ ꓠꓲꓹ ꓟꓲ ꓪꓴ-ꓢ ꓐꓯ ꓘꓶꓽ ꓣꓳ ꓔꓱꓹ ꓠꓬꓲ ꓥꓳ ꓐꓯ ꓠꓬ ꓪꓴ-ꓢ ꓟꓬꓱꓽ ꓡꓰ ꓕꓲ ꓥꓳ꓾ ꓪꓴ-ꓢ ꓠꓲꓹ ꓡꓶꓽ ꓛꓳꓽˍ ꓟ ꓡꓰ ꓕꓲ ꓥꓳ꓾ ꓪꓴ-ꓢ ꓐꓯ ꓘꓶꓽ ꓗꓪ ꓣꓳ ꓣꓱꓽˍ ꓟ ꓡꓰ ꓕꓲ ꓥꓳ꓿ ꓮꓽ ꓞꓲ ꓢꓲꓽ ꓠꓬ ꓔꓲ ꓗꓶꓸ ꓕꓲ ꓟꓬ ꓟꓽ ꓜꓶ ꓫꓵꓽ꓿ ꓪꓴ-ꓢ ꓐꓯ ꓘꓶꓽ ꓡꓯꓸ ꓠ ꓠꓹ꓾ ꓪꓴ-ꓢ ꓐꓯ ꓘꓶꓽ ꓡꓯꓸ ꓞꓳ꓾ ꓪꓴ-ꓢ ꓐꓲ ꓙꓻ ꓡꓯꓽ ꓘꓳ꓾ ꓪꓴ-ꓢ ꓡꓯꓸ ꓫꓬꓼ ꓪꓽ ꓓꓰꓽ ꓬꓲ ꓓꓽ ꓟ ꓬꓰ ꓖꓳ ꓡꓯꓼ ꓙꓳ ꓧꓳ꓿ ꓖꓳ ꓡꓱ ꓥ ꓟꓲ ꓮꓽ ꓟꓬꓸ ꓧꓪ ꓣꓳ ꓪꓴ-ꓢ ꓟꓬꓱꓽ ꓬꓰ ꓔꓱꓹ ꓠꓬꓲ ꓐꓯ ꓠꓬ ꓮꓽ ꓘꓶꓸ ꓘꓶꓻ ꓡꓶꓽ ꓥ꓿ ꓕꓲ ꓕꓲ ꓒꓳꓹ ꓬꓰ ꓟꓽ ꓥ꓾ ꓖꓳ ꓕꓲ ꓒꓳꓹ ꓬꓰ ꓟꓽ ꓥ꓾ ꓕꓲ ꓕꓲ ꓒꓳꓹ ꓓꓵꓽ ꓙꓽ ꓟꓽ ꓧꓳ꓾ ꓖꓳ ꓕꓲ ꓒꓳꓹ ꓓꓵꓽ ꓙꓽ ꓟꓽ ꓧꓳ꓿ ꓖꓳ ꓡꓱ ꓮꓽ ꓪꓴꓽ ꓡꓯ ꓖꓳ ꓡꓱ ꓮꓽ ꓘꓶꓸ ꓕꓲ ꓡꓰ ꓮ ꓡꓲ ꓐꓯ ꓣꓳ ꓧꓳꓽ ꓡ ꓧꓳ ꓟ꓿ ꓖꓳ ꓟ ꓕꓲ ꓪꓽ ꓧꓪ ꓣꓳ ꓫꓬꓼ ꓪꓽ ꓕꓲ ꓟ ꓡꓰ ꓗꓪ ꓚꓳꓸ ꓡ ꓥ ꓐꓯ ꓟ ꓡꓯ ꓣꓳ ꓕꓲ ꓪꓽ ꓧꓪ ꓟꓲ ꓓꓰꓽ ꓟ ꓫꓱ ꓗꓹ ꓫꓵ꓿ ꓮ ꓡꓲ ꓟ ꓑꓳꓸ ꓓꓴ ꓠꓬꓲ ꓟꓸ ꓟꓲ ꓟ ꓕꓲ ꓟ ꓗꓪ ꓕꓲ ꓝꓲꓸ ꓤ ꓗꓷ ꓔ ꓢꓲ ꓠꓬꓲ ꓣꓳ ꓗꓪ ꓚ ꓟꓲ ꓚ ꓟꓲ ꓮ ꓔꓲꓸ ꓕꓲ ꓕꓱ ꓠꓬꓲ ꓡꓯ ꓥ꓿ ꓑ ꓫꓬꓼ ꓣꓱ ꓕꓳ ꓶ ꓗꓪ ꓢ-ꓟꓴ-ꓢꓴ-ꓠ ꓔꓯ ꓟꓳꓸ ꓟꓸ ꓟꓲ ꓮ ꓔꓲꓸ ꓤ ꓕꓱ ꓡꓱ ꓔꓱꓹ ꓠꓬꓲ ꓢꓲ ꓠꓬꓲ ꓕꓱ ꓟ ꓡꓯ ꓮ ꓔꓲꓸ ꓢꓳ ꓠꓬꓲ ꓡꓯ ꓥ꓿ ꓐꓯ ꓟꓴ ꓫꓸ ꓒ ꓕꓳ ꓶ 13 ꓕꓱ ꓥꓪ ꓐꓱ ꓩꓴ ꓡ ꓥ꓿ 13 ꓕꓱ 3 ꓝꓲꓸ ꓗꓪ ꓝꓳ꓾ 3 ꓝꓲꓸ ꓗꓪ ꓐꓰ 5 ꓝꓲꓸ꓾ 5 ꓝꓲꓸ ꓗꓪ ꓥꓪ ꓐꓱ ꓩꓴ ꓡ ꓠꓲ ꓥ꓿ ꓬꓰ-ꓧꓳ-ꓧꓪ ꓝꓲ ꓓꓴ ꓠꓬ ꓤ ꓟꓶ ꓤ ꓖꓳ ꓟ ꓔꓯ ꓡ ꓢꓲ ꓠꓴ ꓠꓬ ꓞꓳ ꓡꓱ ꓟ ꓥ ꓟꓲ ꓤ ꓠꓱ ꓶꓻ ꓡꓰ ꓢꓲ ꓤ ꓠꓱ ꓕꓲ ꓣꓳ ꓦꓱ ꓡ ꓥꓳ꓿ ꓖꓳ ꓡꓱ ꓠꓬꓲ ꓠꓴ ꓠꓬ ꓙꓵꓻ ꓪꓴꓸ ꓙꓵꓻ ꓐꓱ ꓟꓲ ꓕꓽ ꓓꓳ꓾ ꓟꓽ ꓫꓬ ꓟ ꓫꓵꓽ ꓟꓲ ꓕꓽ ꓜꓽ꓿ ꓮ ꓡꓲꓳ ꓐꓯ ꓠꓬ ꓠꓴ ꓠꓽ ꓤ ꓠꓱ ꓶꓻ ꓡꓰ ꓢꓲ ꓤ ꓕꓲ ꓣꓳ ꓦꓱ ꓡ ꓥꓳ꓿ ꓠꓴ ꓤ ꓦꓱ ꓡ ꓠꓬ ꓬꓲ ꓔꓯ ꓪꓴꓸ ꓓꓴ ꓛꓳꓹ ꓟꓽ ꓓ꓿ ꓬꓲ ꓦꓱ ꓡ ꓕꓲ ꓠꓬꓲ ꓗꓪ ꓐꓰ ꓬꓲ ꓔꓯ ꓪꓴ-ꓢ ꓐꓱ ꓶ ꓚꓲꓸ ꓗꓷ ꓢꓲ ꓠꓻ ꓢꓲ ꓡꓰ ꓬꓰ ꓝꓲ꓿ ꓬꓲ ꓠꓽ ꓬꓲ-ꓢꓷ-ꓡꓰ ꓐꓴ ꓔꓯ ꓩꓱ-ꓡꓲ-ꓫꓱ ꓡꓯꓼ ꓒꓯꓹ ꓗꓪ ꓐꓰ ꓚꓬꓴ ꓪꓴꓸ ꓔꓴ ꓢꓴ ꓒꓬꓱꓼ ꓡ ꓥꓳ ꓕꓲ ꓐꓯ ꓥ꓿ ꓮ ꓡꓲ ꓐꓯ ꓠꓬ ꓕꓲ ꓟ ꓡꓯꓸ ꓣꓳ ꓕꓲ ꓕꓶꓻ ꓠꓽ ꓔ ꓢꓲ ꓠꓬꓲ ꓕꓲ ꓔ ꓔꓱꓹ ꓠꓬꓲ ꓮ ꓢꓳ ꓡꓯ ꓢ-ꓟꓴ-ꓢꓴ ꓠꓽ ꓕꓲ ꓟ ꓥꓪ ꓦ ꓡꓱ ꓐꓳˍ ꓟ ꓠꓬ ꓣꓳ ꓮꓽ ꓙꓵ ꓢꓴ ꓕꓲ ꓟ ꓡꓯꓸ ꓟꓽ ꓠꓽ ꓠꓽ ꓱ ꓔꓬ ꓥꓪ ꓦ ꓡꓱ ꓐꓳˍ ꓥ꓿ ꓪ ꓟꓽ ꓐꓳ ꓡꓳ ꓠꓬꓲ ꓮꓽ ꓙꓵ ꓕꓱ ꓡꓱ ꓟꓽ ꓐꓱ ꓔꓬ ꓥ꓿ ꓕꓲ ꓖ ꓕꓲ ꓕꓳ ꓕꓲ ꓖ ꓕꓲ ꓕꓳ ꓕꓱ ꓡꓱ ꓙꓰˍ ꓥꓳ꓿ ꓢ-ꓟꓴ-ꓢꓴ ꓠꓽ ꓕꓲ ꓟ ꓬꓲ ꓟꓸ ꓟ ꓠꓬ ꓞꓳ ꓡꓱ ꓟ ꓥ ꓐꓯ꓿ ꓞꓳ ꓡꓱ ꓟ ꓥ ꓟ ꓑꓳꓸ ꓓꓴ ꓠꓬꓲ ꓬꓲ ꓤ ꓠꓱ ꓟꓽ ꓙꓳ꓿ ꓖꓳ ꓡꓱ ꓥ ꓟꓲ ꓕꓲ ꓙꓳˍ ꓕꓲ ꓦ ꓟꓬ ꓕꓱ ꓡꓱ ꓙꓰ ꓕꓯ ꓪꓴ-ꓢ ꓝꓲ ꓓꓴ ꓠꓬ ꓬꓰ ꓑꓳꓹ ꓫꓱꓽ ꓡ ꓥ ꓕꓱ ꓡꓱ ꓐꓯ꓿ ꓠꓴ ꓠꓬ ꓤ ꓠꓱ ꓕꓲ ꓣꓳ ꓦꓱ ꓡ ꓥꓳ ꓐꓯ꓿ ꓤ ꓠꓱ ꓕꓲ ꓟ ꓡꓯꓸ ꓥꓳ ꓐꓯ ꓠꓬ ꓪꓴꓸ ꓘꓱꓹ ꓛꓳꓹ ꓟꓽ ꓓ꓾ ꓟꓽ ꓫꓬ ꓟ ꓫꓵꓽ ꓥ ꓟꓲ ꓜꓽ ꓓꓳ ꓟꓽ ꓓ ꓐꓯ ꓟ ꓮꓽ ꓟꓬꓹ ꓫꓵꓽ ꓗꓪ ꓕꓱ ꓡꓱ ꓐꓯ ꓔꓯ ꓥ꓿ ꓙꓵꓻ ꓪꓴꓸ ꓙꓵꓻ ꓐꓬꓱ ꓓꓳ ꓟꓽ ꓓ꓾ ꓙꓲ ꓒꓳꓽ ꓓꓳ ꓟꓽ ꓓ ꓥ꓿ ꓖꓳ ꓡꓱ ꓟꓽ ꓟꓬꓹ ꓫꓵꓽ ꓗꓪ ꓕꓱ ꓡꓱ ꓐꓯ ꓔ ꓫꓵꓽ꓿ ꓖꓳ ꓡꓱ ꓐꓯ ꓔ ꓟ ꓐꓰ ꓕꓲ ꓡꓰ ꓠꓬ ꓮꓸ ꓫꓵ ꓑꓳꓸ ꓓꓴ ꓠꓬꓲ ꓕꓱ ꓡꓱ ꓬꓰ ꓟꓽ ꓓ ꓥ ꓐꓯ ꓕꓯ ꓠꓬ ꓪꓴ-ꓢ ꓢꓲ ꓗꓲꓸ ꓔ ꓥ ꓐꓯ ꓦꓳ ꓟ꓿ ꓪꓴ-ꓢ ꓢꓲ ꓗꓲꓸ ꓔ ꓢꓲ ꓠꓬꓲ ꓪꓴ-ꓢ ꓐꓱ ꓶ ꓟꓲꓽ ꓬꓰ ꓢꓴ ꓥ ꓐꓯ ꓢꓲ ꓗꓲꓸ ꓔ ꓥ ꓐꓯ ꓫꓵꓽ꓿ ꓖꓳ ꓡꓱ ꓢꓲ ꓗꓲꓸ ꓔ ꓟ ꓑꓳꓸ ꓓꓴ ꓠꓬꓲ ꓪꓴ-ꓢ ꓠꓲꓹ ꓡꓶꓽ ꓟꓽ ꓥ ꓟ ꓪꓴ-ꓢ ꓡꓰ ꓗꓽ ꓔ ꓟ ꓕꓲ ꓟ ꓡꓯꓸ ꓥꓳ ꓐꓯ ꓠꓬ ꓔꓶ ꓕꓽ ꓠꓷꓼ ꓪ ꓡꓰ ꓚꓰꓼ ꓐꓯ ꓫꓵꓽ꓿ ꓖꓳ ꓡꓱ ꓥ ꓟꓲ ꓢ-ꓟꓴ-ꓢꓴ ꓠꓽ ꓕꓲ ꓟ ꓥꓳ ꓐꓯ ꓠꓬ ꓮ ꓡꓲ ꓗꓹ ꓥ ꓐꓯ ꓕꓯ ꓬꓲ ꓠꓬ ꓬꓲ ꓪꓴꓸ ꓕꓲ ꓕꓻ ꓡꓰ ꓠꓬꓲ ꓩꓱ-ꓡꓲ-ꓫꓲ ꓟꓲꓽ ꓡꓯꓸ ꓠꓱꓽ ꓥ꓿ ꓖꓳ ꓡꓱ ꓗꓹ ꓟ ꓑꓳꓸ ꓓꓴ ꓠꓬꓲ ꓕꓲ ꓠꓯ ꓡꓳ ꓒꓱ ꓗꓪ ꓬꓲ ꓕꓱ ꓡꓱ ꓙꓰ ꓗꓷ ꓕꓯ ꓖꓳ ꓔ ꓮꓸ ꓟꓬꓱꓽ ꓤ ꓕꓲ ꓣꓳ ꓡꓯꓸ ꓟꓳꓻ ꓡꓰꓳ ꓐꓯ꓿ ꓟꓳꓻ ꓡꓰ ꓕꓯ ꓠꓬ ꓬꓲꓼ-ꓡ ꓐꓰ ꓬꓰ-ꓐ ꓡꓯꓸ ꓓꓰꓽˍ ꓡꓳ꓿ ꓬꓲ ꓟꓽ ꓓ ꓟꓽ ꓞ ꓐꓽꓳ꓿ ꓠꓲꓹ ꓟꓲ ꓥꓪ ꓤ ꓟꓶ ꓡꓯꓸ ꓐꓲ ꓕꓲ ꓟ ꓟꓳꓻ ꓡꓰꓳ꓿ ꓥꓪ ꓡꓯꓸ ꓔꓲ ꓓꓰꓽ ꓡ ꓐꓯ꓿ ꓬꓲ ꓐꓹ ꓐ ꓬꓲ ꓟꓸ ꓟ ꓡꓰ ꓐꓯ꓿ ꓮ ꓪꓳ ꓬꓲ-ꓢꓷ-ꓡꓰ ꓗꓳ ꓡꓳ ꓗꓪ ꓟꓽ ꓙꓳ ꓥ꓿ ꓠꓴ ꓟꓬ ꓢꓶꓽ ꓧꓳꓽ ꓫꓵꓽ ꓟꓽ ꓙꓳ ꓥ ꓐꓯ꓿ ꓖꓼ ꓢ ꓟꓶ ꓢꓴ ꓠꓽ ꓡꓰ ꓐꓯ ꓟꓽ ꓙꓳ ꓟꓽ ꓓ ꓥꓪ ꓕꓲ ꓕꓲ ꓟ ꓟ ꓡꓯ ꓥꓪ ꓐꓯ ꓦ ꓟ ꓖꓳ ꓡꓱ ꓬꓯꓼ ꓗꓸ ꓠꓯ ꓬꓲ ꓪꓴꓸ ꓕꓲ ꓟ ꓬꓰ ꓤ ꓟꓶ ꓕꓲ ꓟ ꓡꓯ ꓖꓳ ꓡꓱ ꓣꓴ ꓗꓷ ꓥ꓿ ꓣꓴ ꓗꓷ ꓕꓯ ꓠꓬ ꓪꓴ-ꓢ ꓠꓲꓹ ꓡꓶꓽ ꓟꓽ ꓥ ꓐꓯˍ ꓟ ꓠꓬ ꓬꓲ ꓪꓴꓸ ꓕꓲ ꓟ ꓣꓳ ꓟꓳˍ ꓟ ꓠꓬ ꓐꓶꓽ ꓛꓳ ꓡꓯ ꓣꓴ ꓟꓽ ꓓ ꓐꓯˍ ꓟ ꓬꓲ-ꓢꓷ-ꓣꓷ ꓗꓳ ꓡꓳ ꓗꓪ ꓠꓬ ꓮ ꓕꓯ ꓦꓶ ꓕꓲ ꓓꓽ ꓫꓵ ꓐꓯ ꓔ ꓦ ꓟ ꓙꓵꓽ ꓗ ꓘꓴ ꓠꓯꓸ ꓪ ꓦꓶ ꓥ꓿ ꓖꓳ ꓡꓱ ꓥ ꓟꓲ ꓢ-ꓟꓴ-ꓢꓴ-ꓠ ꓕꓲ ꓟ ꓠꓬ ꓕꓲ ꓠ ꓡꓳ ꓒꓱ ꓬꓰ ꓢꓲ ꓠꓬꓲ ꓒꓱ-ꓣꓱ-ꓫꓲ ꓐꓶꓽ ꓛꓳˍ ꓟꓲ ꓡꓯ ꓣꓴ ꓗꓷ ꓟ ꓑꓳꓸ ꓓꓴ ꓖꓳ ꓕꓲ ꓠꓬꓲ ꓕ ꓑꓳꓸ ꓟ ꓠꓬ ꓕꓲ ꓧꓪꓹ ꓗꓸ ꓠꓯꓸ ꓕꓲ ꓧꓪꓹ ꓕꓲ ꓧꓪꓹ ꓗꓸ ꓠꓯꓸ ꓕꓲ ꓧꓪꓹ ꓬꓲ ꓗꓸ ꓠꓯꓸ ꓢꓲ ꓖꓼ ꓡ ꓟ ꓠꓬ ꓐꓯ ꓖꓴ ꓟꓽ ꓓ ꓗꓷ ꓡꓰ ꓫꓵ꓿ ꓖꓳ ꓖꓼ ꓡ ꓢꓲ ꓠꓬꓲ ꓓꓶꓽ ꓡꓯꓽ ꓘꓳ ꓠ ꓗꓷ ꓡꓰ ꓚꓴꓽ ꓧꓳ ꓠ ꓗꓷ ꓫꓬꓼ ꓪꓽ ꓠꓬ ꓐꓯ ꓖꓴ ꓟꓽ ꓓ ꓬꓰ ꓡꓯ ꓥ꓿ ꓡꓽ ꓟ ꓡꓰ ꓠꓬꓲꓽ ꓐꓶꓽ ꓕꓱ ꓡꓱ ꓚꓱꓹ ꓧꓽ ꓐ ꓡ꓿ ꓚꓬꓹ ꓠꓬ ꓒꓱ-ꓣꓱ-ꓫꓲ ꓟꓯꓼ ꓡꓰ ꓠꓬꓲ ꓕꓱ ꓡꓴꓽ ꓕꓴ ꓐꓽ ꓐꓴꓽ ꓗꓪ ꓝꓳꓸ ꓕꓲ ꓟ ꓗꓪ ꓝꓳꓸ ꓠꓬꓲ ꓡꓽ ꓞꓳ ꓬꓲ ꓔꓴ ꓢꓲ ꓓꓶꓽ ꓢꓰꓽ ꓐ ꓡ ꓬꓰ꓿ ꓫꓬꓼ ꓪꓽ ꓘꓶꓸ ꓙꓳˍ ꓬꓰ ꓥ꓿ ꓬꓲ ꓫꓬꓼ ꓪꓽ ꓙꓳˍ ꓫꓵ꓿ ꓖꓳ ꓡꓱ ꓪꓴ-ꓢ ꓬꓲ ꓔꓯ ꓖꓶ ꓔ ꓟ ꓫꓬꓼ ꓪꓽ ꓙꓳˍ꓿ ꓖꓳ ꓡꓱ ꓥ ꓟꓲ ꓬꓲ ꓠꓬ ꓖꓴ ꓟ ꓚ ꓗꓪ ꓦꓶ ꓟꓽ ꓠꓽ ꓟꓽ ꓠꓽ ꓙꓬ꓿ ꓖꓳ ꓟ ꓕꓲ ꓫꓵ ꓐꓯ ꓠꓬꓲ ꓕꓱ ꓡꓱ ꓙꓲ ꓒꓶꓽ ꓓꓳꓽˍ ꓟ ꓜꓽ ꓓꓳꓽˍ ꓟ ꓕꓱ ꓟ ꓘꓶꓸ ꓬꓰˍ ꓬꓰ꓿ ꓪꓴ-ꓢ ꓠꓲꓹ ꓡꓶꓽ ꓐꓯˍ ꓟ ꓕꓱ ꓟ ꓡꓯ ꓠꓬ ꓗꓳꓸ ꓫꓬꓹ ꓕꓲ ꓗꓷ ꓔ ꓪ ꓦ ꓟ ꓬꓰ꓿ ꓬꓲ ꓠꓲꓹ ꓡꓶꓽ ꓔꓯ ꓡꓰ ꓬꓰ ꓢꓲ ꓠꓬꓲ ꓕꓱ ꓡꓱ ꓡ ꓞꓳ ꓣꓱꓽ ꓫꓵ꓿ ꓪ ꓟ ꓑꓳꓸ ꓓꓴ ꓠꓬꓲ ꓕꓲ ꓠꓬꓲ ꓙꓳˍ ꓕꓯ ꓠꓬ ꓬꓲ ꓓꓶꓽ ꓡꓰ ꓡ ꓐꓯˍ ꓟ ꓕꓱ ꓕꓲ ꓟ ꓟ ꓡꓯ ꓤ ꓟꓶ ꓕꓲ ꓣꓳ ꓡꓯ ꓚꓲ ꓚꓳ ꓡꓰ ꓧꓳ ꓟ ꓥ꓿ ꓤ ꓟꓶ ꓕꓲ ꓣꓳ ꓟ ꓚꓲ ꓚꓳ ꓡꓰ ꓥꓳ ꓐꓯ ꓠꓬ ꓮ ꓡꓲ ꓗꓷ ꓡꓰ ꓥ ꓐꓯ ꓤ ꓟꓶ ꓕꓲ ꓟ ꓡꓯ ꓠꓬ ꓩꓴ-ꓡꓲ-ꓫꓲ ꓡ ꓞꓳ ꓠꓬ ꓢ-ꓟꓴ-ꓢꓴ-ꓠꓯ ꓡ ꓫꓵꓽ ꓠꓲꓹ ꓫꓵˍ ꓟ ꓑꓳꓸ ꓓꓴ ꓟꓶꓽ ꓬꓲ ꓚꓰ ꓠꓲꓹ ꓫꓵˍ ꓟ ꓑꓳꓸ ꓓꓴ ꓠꓬꓲ ꓒꓴ ꓖꓶ ꓢꓲ ꓠꓬ ꓘꓶꓸ ꓗꓶꓸ ꓫꓵꓽ ꓬꓰ ꓡꓯ꓿ ꓬꓲ ꓡꓯ ꓗꓶꓸ ꓢꓲ ꓠꓬꓲ ꓢ-ꓟꓴ-ꓢꓴ-ꓠ ꓕꓱ ꓟ ꓔꓲ ꓗꓶꓸ ꓡ ꓔꓲ ꓟ ꓬꓲ ꓫꓬꓼ ꓪꓽ ꓔꓲ ꓗꓶꓸ ꓙꓳˍ ꓟ ꓕꓱ ꓟ ꓠꓬ ꓮ ꓡꓲ ꓗꓪ ꓚꓳ ꓡ ꓥ ꓐꓯˍ ꓟ ꓬꓲ ꓡꓯ ꓠ ꓠꓬꓲ ꓐꓯˍ ꓦꓳ ꓟ꓿ ꓖꓳ ꓡꓱ ꓠ ꓠꓬꓲ ꓐꓯ ꓕꓯ ꓕꓲ ꓧꓪ ꓗꓸ ꓠꓯꓸ ꓕꓲ ꓧꓪ ꓢ-ꓟꓴ-ꓢꓴ-ꓠ ꓡꓯ ꓖꓳ ꓡꓱ ꓠ ꓠꓬꓲ ꓡ ꓫꓵ꓿ ꓖꓳ ꓡꓱ ꓬꓲ ꓪꓴꓸ ꓠꓬ ꓛꓬꓻ ꓦꓲ ꓚ ꓐꓯ ꓥ꓿ ꓛꓬꓻ ꓦꓲ ꓚ ꓕꓱ ꓟ ꓗꓪ ꓚꓳ ꓬꓲ ꓡꓯ ꓛꓳ ꓛꓳ ꓢꓲ ꓠꓬꓲ ꓕꓱ ꓡꓱ ꓛꓳ ꓗꓷ ꓔ ꓕꓯ ꓖꓪ ꓩꓲ-ꓡꓲ-ꓫꓲ ꓞꓳ ꓑ ꓤ ꓠꓬꓲ ꓢ ꓡꓰ ꓪꓽ ꓘꓴ ꓗꓷ ꓔ ꓠꓬꓲ ꓦꓴ ꓠꓬ ꓚꓬ ꓐꓯ꓿ ꓖꓳ ꓡꓱ ꓠꓬ ꓢ-ꓟꓴ-ꓢꓴ-ꓠ ꓡꓯ ꓢ-ꓟꓴ-ꓢꓴ-ꓠ ꓩꓲ-ꓡꓲ-ꓫꓲ ꓡ ꓞꓳ ꓡ ꓐꓯ ꓕꓯ ꓠꓬ ꓕꓲ ꓕꓳ ꓠꓬꓲ ꓐꓶ ꓕꓱ ꓡꓱ ꓮ ꓫꓵ ꓟꓽ ꓥ ꓟ ꓫꓱ ꓕꓱ ꓡꓱ ꓚꓱꓹ ꓧꓹ ꓖꓴ ꓐꓯ ꓫꓵ꓿ ꓗꓸ ꓠꓯꓸ ꓑꓰ ꓥꓳ ꓐꓯ ꓠꓬ ꓬꓯꓼ ꓛꓵꓽ ꓬꓯꓼ ꓛꓵꓽ ꓐꓯ ꓬꓯꓼ ꓑꓳꓸ ꓕꓱ ꓡꓱ ꓐꓯ ꓥ꓿ ꓬꓯꓼ ꓛꓵꓽ ꓚ ꓗꓪ ꓚꓳ ꓠꓬꓲ ꓬꓲ ꓪꓴꓸ ꓛꓱ ꓢ ꓐꓴ ꓟ ꓡꓯ ꓕꓱ ꓡꓱ ꓬꓯꓼ ꓛꓵꓽ ꓟ ꓫꓱ ꓕꓲ ꓛꓵꓽ ꓗꓷ ꓠꓬꓲ ꓕꓲ ꓧꓪ ꓬꓰ ꓐꓯ꓿ ꓖꓳ ꓡꓱ ꓠꓬ ꓕꓲ ꓧꓪ ꓗꓸ ꓠꓯꓸ ꓕꓲ ꓧꓪ ꓕꓲ ꓧꓪ ꓗꓸ ꓠꓯꓸ ꓕꓲ ꓧꓪ ꓑꓰ ꓐꓯ ꓠꓬ ꓮ ꓡꓲ ꓗꓷ ꓡꓰ ꓥ ꓐꓯ ꓕꓯ ꓮ ꓡꓲ ꓬꓰ ꓡꓰ ꓠꓬꓲ ꓬꓲ ꓫꓬꓼ ꓙꓳˍ ꓟ ꓑꓳꓸ ꓓꓴ ꓠꓬꓲ ꓮ ꓡꓲ ꓧꓪ ꓟꓽ ꓓ꓿ ꓬꓲ ꓪꓴꓸ ꓕꓲ ꓧꓪ ꓟ ꓫꓱ ꓕꓲ ꓗꓷ ꓡꓰ ꓥ꓿ ꓖꓳ ꓡꓱ ꓠꓬ ꓬꓲ ꓑꓶꓸ ꓓꓴ ꓑꓰ ꓥꓳ ꓐꓯ ꓠꓬ ꓕꓱ ꓡꓱ ꓐꓯ ꓥ꓿ 16 ꓝꓲꓸ ꓪ ꓝꓳꓸ ꓠꓬꓲ ꓙꓳ ꓗꓪ ꓠꓬꓲꓽ ꓝꓲ ꓠꓬꓲꓽ ꓝꓲ ꓐꓵ ꓠꓲ ꓥ꓿ 16 ꓕꓱ ꓪ ꓥ꓿ 16 ꓕꓱ ꓪ 16 ꓝꓲꓸ ꓪ ꓝꓳꓸ ꓠꓬꓲꓽ ꓝꓲ ꓠꓬꓲꓽ ꓝꓲ ꓪ ꓥꓪ ꓐꓵ ꓩꓴ ꓡ ꓥ꓿ ꓮꓸ ꓟꓲꓸ ꓐꓯ ꓖꓶ ꓡꓯ ꓐꓰ ꓕꓲ ꓠꓬꓲ ꓡꓰ ꓕꓲ ꓠꓬꓲ ꓓꓰꓽ ꓓꓰꓽ ꓠꓬꓲ ꓢ-ꓟꓳ-ꓢꓴ ꓠ ꓠꓬ 70 ꓠꓲꓹ ꓜꓲ ꓡꓰꓳ꓿ ꓖꓳ ꓡꓱ ꓠꓬꓲ ꓓꓶ-ꓡꓲ-ꓡ ꓔꓯ ꓥꓪ ꓠꓬ ꓬꓲ ꓧꓳꓽ ꓧꓪꓽ ꓐꓱ ꓶ ꓠ-ꓢ-ꓡꓰ ꓣꓱꓽ ꓢꓴ ꓥ ꓢꓲ ꓥꓪ ꓦꓵꓻ ꓡ ꓕꓲ ꓠꓬꓲ ꓗꓪ ꓐꓰ ꓮ ꓟꓶ ꓗꓪ ꓛꓲ ꓪꓴꓸ ꓛꓱꓹ ꓟꓽ ꓛꓳ ꓠꓬꓲ꓿ ꓥꓪ ꓪꓴꓸ ꓛꓱꓹ ꓛꓳ ꓗꓷ ꓐꓷˍ ꓠꓬ ꓠꓱꓸ ꓐꓯꓼ ꓢꓴ ꓡꓰ ꓐꓰ ꓕꓲ ꓡꓰꓹꓼ ꓗꓷ ꓡꓰˍ ꓥꓳ ꓐꓯ ꓖꓶˍ ꓡꓳ꓿ ꓬꓲ ꓚꓵ ꓘꓶꓽ ꓮꓽ ꓙꓵ ꓔꓱꓹ ꓔꓱꓹꓼ ꓐꓯ ꓖꓶ ꓡ ꓟ ꓔꓯ ꓓꓶ-ꓡꓲ-ꓡ ꓢꓷꓸ ꓡꓰ ꓠꓬ ꓬꓲ ꓡꓰ ꓩꓲ-ꓡꓲ-ꓫꓴ ꓢꓶꓽ ꓒ ꓐꓴ ꓔꓯ ꓮ ꓟꓶ ꓢ-ꓟꓳ-ꓢꓴ ꓠ ꓡꓰ ꓬꓲ ꓚꓵ ꓘꓶꓽ ꓥꓪ ꓔꓯ ꓔꓱꓹ ꓔꓱꓹꓼ ꓐꓯ ꓖꓶ ꓡꓳ꓿ ꓝꓮꓲ ꓕꓲ ꓧꓪꓹ ꓮꓸ ꓟꓲꓸ ꓡꓯ ꓐꓰ ꓐꓯ ꓩꓴ ꓗꓷˍ ꓕꓯ ꓬꓲ ꓪꓽ ꓠꓬ ꓒꓴ ꓔꓯꓹ ꓔ ꓢꓲ ꓡꓻˍ ꓡꓳ꓿ ꓖꓳ ꓕꓯ ꓓꓶ-ꓡꓲ-ꓡ ꓡꓰ ꓢ-ꓟꓳ-ꓢꓴ ꓠ ꓔꓯ ꓬꓲ ꓡꓯꓼ ꓖꓴꓽ ꓗꓪ ꓬꓲꓼ ꓟꓶ ꓡꓰ ꓝꓲ ꓢꓲ ꓞꓳ ꓑꓸ ꓤ ꓕꓲ ꓣꓳ ꓘꓴꓻ ꓔꓯꓹ ꓡ ꓢꓲ ꓠꓬꓲ ꓢ-ꓟꓳ-ꓢꓴ ꓠ ꓬꓲ ꓪꓴꓸ ꓛꓱꓹ ꓫꓵꓽ ꓐꓴ ꓟ ꓛꓳꓹ ꓦ ꓗꓷ ꓢꓲ ꓠꓬꓲ ꓛꓳꓹ � ꓗꓷ ꓝꓲˍ ꓠꓬ ꓢ-ꓟꓳ-ꓢꓴ ꓠ ꓠꓽ ꓫꓬꓻ ꓐꓽ ꓡꓰꓳ꓿ ꓖꓳ ꓕꓯ ꓓꓶ-ꓡꓲ-ꓡ ꓡꓰ ꓢ-ꓟꓳ-ꓢꓴ ꓠ ꓔꓯ ꓢ-ꓟꓳ-ꓢꓴ ꓠꓽ ꓳ꓾ ꓩꓲ-ꓡꓲ-ꓫꓲ ꓡ ꓞꓳ ꓡꓺꓳ ꓐꓰ ꓘꓴꓻˍ ꓡꓳ꓿ ꓖꓳ ꓡꓱ ꓥ ꓟꓲ ꓢ-ꓟꓳ-ꓢꓴ ꓠ ꓠꓬ ꓬꓲ ꓧꓪꓽ ꓧꓪꓽ ꓡꓰ ꓬꓲ ꓔꓯ ꓡꓳ ꓒꓰ ꓗꓷ ꓟ ꓬꓲ ꓟꓽ ꓢꓷꓸ ꓠꓬꓲ ꓬꓲ ꓠꓬ ꓧꓶꓸ ꓕꓯ ꓟ ꓡꓰ ꓐꓰ ꓬꓰ ꓢꓲ ꓡꓲ ꓗꓷ ꓢꓰꓽ ꓥꓳ ꓐꓰ ꓓꓵꓽ ꓙˍ ꓡꓳ꓿ ꓖꓳ ꓡꓱ ꓠꓬ ꓩꓲ-ꓡꓲ-ꓫꓲ ꓡ ꓞꓳ ꓡꓰ ꓬꓲ ꓔꓯ ꓛꓳꓹ ꓢꓲ ꓟꓬ ꓢꓶꓽ ꓗꓳꓸ ꓗꓷ ꓠꓬ ꓖꓶ-ꓢ ꓡꓳ ꓒꓱ ꓗꓪ ꓧꓳꓽ ꓙꓰ ꓢꓲ ꓜꓲꓽ ꓫꓱꓹ ꓚ ꓡꓰ ꓛꓳꓹ ꓔ ꓢꓲ ꓠꓬꓲ ꓐꓱ ꓓꓴꓽ ꓗꓪ ꓡꓳ ꓙꓱ ꓖꓳ ꓔꓬ ꓡꓳ꓿ ꓖꓳ ꓡꓱ ꓥ ꓟꓲ ꓬꓲ ꓪꓴꓸ ꓛꓱꓽ ꓠꓬ ꓡꓯꓼ ꓫꓵ ꓠꓱꓽ ꓡ ꓡꓳ ꓐꓯ꓿ ꓢ-ꓟꓳ-ꓢꓴ ꓠ ꓠꓬ ꓮꓽ ꓪꓴꓽ ꓔꓱꓹ ꓠꓬꓲ ꓐꓯ ꓠꓬ ꓬꓲ ꓚ ꓟꓲꓽ ꓠꓴ ꓔꓱꓹ ꓠꓬꓲ ꓥ꓿ ꓗꓳꓸ ꓪꓽ ꓚꓳ ꓚꓳ ꓠꓬꓲ ꓞꓲ ꓡꓰ ꓕꓲ ꓪꓽ ꓚꓳ ꓚꓳ ꓕꓲ ꓕꓲ ꓕꓱ ꓗꓸ ꓠꓲ ꓕꓲ ꓕꓱ ꓔꓱꓹ ꓠꓬꓲ ꓩꓴ ꓡ ꓛꓳ ꓥ꓿ ꓥꓳ ꓡꓰ ꓥꓪ ꓕꓲ ꓗ ꓕꓲ ꓔꓳꓸ ꓕꓲ ꓡꓰ ꓐꓯ꓿ ꓕꓲ ꓟ ꓡꓯ ꓔꓱꓹ ꓠꓬꓲ ꓥꓳ ꓐꓯ ꓠꓬ ꓢ-ꓟꓳ-ꓢꓴ ꓠ ꓕꓲ ꓟ ꓠꓬ ꓬꓲ ꓮꓸ ꓫꓵ ꓡꓯ ꓪꓽ ꓪꓴꓽ ꓘꓳ ꓐꓯ ꓬꓲ ꓫꓬꓼ ꓪꓽ ꓡꓯ ꓪꓽ ꓪꓴꓽ ꓘꓳ ꓫꓵ꓿ ꓬꓲ ꓠꓬ ꓓꓻ ꓒ ꓥ ꓟ ꓑꓳꓸ ꓓꓴ ꓡ ꓔꓲ ꓒ ꓥ ꓟ ꓑꓳꓸ ꓓꓴ ꓠꓬꓲ ꓖꓳ ꓟ ꓡꓯ ꓬꓲ ꓪꓽ ꓪꓴꓽ ꓘꓳ ꓟ꓿ ꓖꓳ ꓟ ꓡꓯ ꓬꓲ ꓪꓽ ꓪꓴꓽ ꓘꓳ ꓟ ꓑꓳꓸ ꓓꓴ ꓠꓬꓲ ꓕꓲ ꓪꓽ ꓧꓪ ꓠꓬ ꓪꓴ-ꓢ ꓗꓪ ꓚꓳꓸ ꓡ ꓟ ꓫꓬꓼ ꓪꓽ ꓐꓯ ꓟ ꓡꓯ ꓟꓲ ꓓꓰꓽ ꓦꓴ ꓟꓽ ꓬꓲ꓿ ꓖꓳ ꓕꓯ ꓠꓬꓲ ꓬꓲ ꓠꓲꓹ ꓫꓵ ꓟ ꓡꓰ ꓕꓱ ꓡꓱ ꓬꓰ ꓕꓱ ꓬꓰ ꓟꓯꓸ ꓠꓬ ꓬꓲ ꓚꓬꓹ ꓟꓽ ꓟꓶ ꓟꓶ꓿ ꓖꓳ ꓡꓱ ꓬꓲ ꓓꓳꓽ ꓡꓰ ꓟ ꓡꓰ ꓬꓲ ꓚꓬꓹ ꓟꓽ ꓟꓶ ꓫꓵ꓿ ꓬꓲ ꓫꓬꓼ ꓐꓽ ꓬꓲ ꓫꓬꓼ ꓙꓳ ꓚꓱꓹ ꓥ ꓠꓬ ꓬꓲ ꓫꓬꓼ ꓐꓽ ꓚꓱꓹ ꓗꓷ ꓡꓰ ꓦꓴ ꓟ꓿ ꓮꓸ ꓫꓵ ꓥ ꓐꓯ ꓕꓯ ꓠꓬ ꓬꓲ ꓠꓬ ꓪꓴ-ꓢ ꓗꓪ ꓝꓳꓸ ꓖꓶ ꓡ ꓟ ꓫꓬꓼ ꓪ ꓟꓶ ꓢꓴ ꓥ꓾ ꓡ ꓔꓲ ꓢꓴ ꓥ꓾ ꓓꓻ ꓒ ꓥ ꓐꓯ꓿ ꓬꓲ ꓕꓲ ꓪꓽ ꓗꓪ ꓝꓳꓸ ꓡ ꓞꓳ ꓕꓲ ꓔꓴ ꓪꓽ ꓡꓯꓹ ꓓꓶꓽ ꓫꓵꓽ ꓘꓴ ꓐꓯ ꓕꓯ ꓠꓬ ꓬꓲ ꓮ ꓡꓲ ꓐꓰ ꓓꓻ ꓫꓵꓽ ꓠꓬ ꓧꓪ ꓟꓶ ꓟꓽ ꓓ ꓫꓵ꓿ ꓖꓼ ꓧꓶ ꓬꓲ ꓗꓴ ꓓꓵꓽ ꓬꓲ ꓧꓶ ꓮ ꓡꓲ ꓓꓵꓽ ꓙ ꓐꓯ ꓥꓪ ꓬꓰ ꓶ ꓐꓯ ꓟ ꓕꓲ ꓟ ꓟ ꓬꓲ ꓡꓯ ꓓꓵꓽ ꓡ ꓧꓪ ꓟ꓿ ꓳ ꓟ ꓑꓳꓸ ꓓꓴ ꓠꓬꓲ ꓮ ꓟ ꓢ ꓬꓲ ꓗꓴ ꓓꓵꓽ ꓗꓪ ꓔꓳꓹ ꓜꓳꓽ ꓚꓬꓹ ꓟ ꓢ-ꓟꓴ-ꓢꓴ ꓠ ꓡꓯꓸ ꓔꓳꓹ ꓜꓳꓽ ꓟ ꓕꓲ ꓟ ꓡꓯꓸ ꓜꓳꓽ ꓔꓱꓹ ꓠꓬꓲ ꓥꓳ ꓐꓯ ꓠꓬ ꓮꓽ ꓘꓶꓹ ꓜꓲ ꓜꓳꓽ ꓓꓴ ꓕꓲ ꓟ ꓙꓳ ꓟ ꓠꓬ ꓕꓲ ꓟ ꓥꓳ ꓥ ꓫꓬꓹ ꓧꓪ ꓐꓴ꓿ ꓠꓲꓹ ꓟꓲ ꓠꓴ ꓠꓯꓸꓼ ꓗꓪ ꓥꓪ ꓠꓯꓸꓼ ꓗꓪ ꓦꓶ ꓕꓲ ꓥꓳ꓿ ꓮꓽ ꓪꓴꓽ ꓫꓬꓼ ꓐꓽ ꓓꓴ ꓮꓽ ꓪꓴꓽ ꓫꓬꓼ ꓜꓳ ꓓꓴ ꓦꓶ ꓕꓲ ꓟ ꓘꓴꓽ ꓓꓻ ꓥ ꓐꓯ ꓫꓵ꓿ ꓕꓲ ꓟ ꓡꓯꓸ ꓮꓽ ꓪꓴꓽ ꓚꓬꓹ ꓟꓴ ꓟꓽ ꓘꓴ ꓥꓳ ꓐꓯ ꓠꓬ ꓠꓲꓹ ꓟꓲ ꓮꓽ ꓪꓴꓽ ꓫꓬꓼ ꓜꓳ ꓚꓱꓹ ꓕꓲ ꓟ ꓮꓽ ꓪꓴꓽ ꓫꓬꓼ ꓐꓽ ꓓꓴ ꓒꓬꓱꓼ ꓡ ꓗꓴꓸ ꓡꓳ꓿ ꓕꓲ ꓐꓱ ꓠꓬ ꓑꓳꓽ ꓧꓪ ꓮꓽ ꓘꓶꓸ ꓛꓱꓽ ꓗꓪ ꓮꓽ ꓘꓶꓸ ꓛꓱꓽ ꓓꓻ꓾ ꓛꓱꓽ ꓓꓻ ꓟ ꓑꓳꓸ ꓓꓴ ꓛꓱꓽ ꓘꓳ ꓬꓰ ꓟ ꓮꓽ ꓘꓶꓸ ꓙꓳ ꓫꓵ꓿ ꓕꓲ ꓐꓱ ꓠꓬ ꓚꓴꓽ ꓬꓲ ꓮꓽ ꓘꓶꓸ ꓙꓳ꓾ ꓚꓴꓽ ꓬꓲ ꓮꓽ ꓘꓶꓸ ꓙꓳ ꓟ ꓑꓳꓸ ꓓꓴ ꓬꓲ ꓚꓴꓽ ꓬꓲ ꓕꓲ ꓟ ꓡꓯꓸ ꓦ ꓡꓱ ꓐꓳ ꓢ ꓡꓰ ꓠꓬꓲ ꓠꓲꓹ ꓟ ꓪꓴꓽ ꓢ ꓡꓰ ꓐꓯ ꓢꓪꓸ ꓘꓳ ꓬꓰ ꓟ ꓢꓪꓸ ꓐꓲ ꓡꓰ ꓟ ꓮꓽ ꓘꓶꓸ ꓙꓳ꓿ ꓪꓴꓸ ꓡꓰ ꓠꓬꓲ ꓮꓽ ꓪꓴꓽ ꓡꓯꓸ ꓫꓬꓼ ꓐꓽ ꓚꓱꓹ ꓕꓲ ꓟ ꓐꓯ ꓖꓴ ꓟꓽ ꓓ ꓮꓽ ꓘꓶꓸ ꓙꓳ ꓫꓵ꓿ ꓪꓴꓸ ꓡꓰ ꓗꓹ ꓟ ꓑꓳꓸ ꓓꓴ ꓠꓬꓲ ꓪꓴ-ꓢ ꓠꓲ ꓔꓯ ꓖꓶ ꓔ ꓟ ꓫꓬꓼ ꓜꓳ ꓚꓱꓹ ꓕꓲ ꓟ ꓠꓬ ꓠꓴ ꓤ ꓟꓳ ꓟꓽ ꓗꓴꓸ ꓠꓬ ꓠꓴ ꓟꓲ ꓢ ꓫꓬꓼ ꓐꓽ ꓚꓱꓹ ꓒꓬꓱꓼ ꓡ ꓐꓯ꓿ ꓥꓪ ꓓꓻ ꓑꓳꓽ ꓧꓪ ꓛꓱꓽ ꓓꓻ ꓥꓪ ꓡ ꓔꓬ ꓥꓪ ꓢꓪꓸ ꓒ ꓙꓳ ꓐꓯ ꓟꓽ ꓟꓯꓸ ꓢꓯꓼ ꓟꓶ ꓑꓮꓲ ꓐꓯ ꓧꓪ ꓟ꓿ ꓖꓳ ꓡꓱ ꓐꓯ ꓘꓳ ꓠꓴ ꓮ ꓟꓬ ꓡ ꓔꓲ ꓦ ꓮ ꓟꓬ ꓓꓻ ꓥ ꓟꓲ ꓠꓲꓹ ꓟꓲ ꓠꓴ ꓔꓯ ꓫꓬꓼ ꓪꓽ ꓖꓶ ꓢꓴ ꓐ ꓡ ꓝꓲ ꓢꓴ ꓠꓬ ꓟꓽ ꓐꓯ ꓪꓴ-ꓢ ꓥ ꓫꓵ꓿ ꓠꓴ ꓚꓲ ꓛꓬ ꓗꓪ ꓝꓳꓸ ꓟꓽ ꓟꓽ ꓥ꓾ ꓥꓪ ꓗꓪ ꓝꓳꓸ ꓟꓽ ꓟꓽ ꓥ ꓐꓯ ꓧꓪ ꓟ꓿ ꓢ-ꓟꓴ-ꓢꓴ ꓠꓯꓹ ꓫꓬꓼ ꓪꓽ ꓖꓶ ꓢꓴ ꓠꓬ ꓪꓴ-ꓢ ꓥ ꓐꓯ ꓡꓯ꓿ ꓪꓴ-ꓢ ꓖꓶ ꓔ ꓥ ꓐꓯ ꓬꓲ ꓡꓯ꓿ ꓮꓽ ꓢꓳ ꓕꓯ ꓪꓴꓽ ꓐꓱ ꓟ ꓘꓴ ꓠꓯꓸ ꓪ ꓡꓰ ꓐꓯ ꓬꓲ ꓡꓯ ꓕꓲ ꓡꓰ ꓪꓴꓸ ꓘꓱꓽ ꓟ ꓓꓶ ꓩꓴ ꓐꓯ ꓕꓯ ꓬꓲ ꓧꓶ ꓬꓲ ꓗꓳꓸ ꓡ ꓟ ꓫꓱ ꓫꓱ ꓬꓰ ꓐꓯ ꓡꓯ ꓗꓪ ꓢ-ꓟꓴ-ꓢꓴ ꓠꓳ ꓩꓴ-ꓡꓲ-ꓫꓲ ꓡ ꓞꓳ ꓡ ꓐꓯ ꓕꓯ ꓐꓯ ꓕꓲ ꓟ ꓬꓰ ꓟ ꓥ ꓬꓲ ꓘꓱꓽ ꓟꓽ ꓓ ꓡꓯ ꓪꓰ ꓡꓰ ꓗꓷ ꓢꓴ ꓮꓽ ꓤ ꓣꓳ ꓓꓳ ꓐꓯ ꓡꓯ ꓕꓯ ꓣꓳ ꓓꓳ ꓐꓯ ꓕꓲ ꓕꓳ ꓟꓬ ꓢꓲ ꓗꓴꓸ ꓩꓴ ꓐꓯ ꓟꓬ ꓢꓲ ꓗꓴꓸ ꓢꓲ ꓠꓬꓲ ꓗꓪ ꓖꓶ ꓢ ꓗꓪ ꓙꓰ ꓢꓲ ꓠꓬꓲ ꓧꓳ ꓐꓱ ꓪ ꓐꓱ ꓢꓲ ꓬꓲ ꓡꓯ ꓡꓳ ꓙꓱ ꓖꓴ ꓢꓴ ꓬꓲ ꓝꓲ ꓥ ꓐꓯ ꓫꓵ꓿ ꓫꓬꓹ ꓧꓪ ꓐꓴ ꓕꓲ ꓟ ꓡꓯ ꓔꓱꓹ ꓠꓬꓲ ꓕꓯ ꓟꓬ ꓧꓪ ꓛꓳ ꓒꓯꓹ ꓐꓴ ꓮ ꓣꓳ ꓪꓴ-ꓢ ꓟꓲꓽ ꓬꓰ ꓟ ꓗꓪ ꓧꓶ ꓖꓳ ꓡꓱ ꓗꓹ ꓥ꓿ ꓮ ꓟꓬ ꓧꓪ ꓠꓴ ꓔꓯ ꓫꓬꓼ ꓐꓽ ꓟ ꓥꓪ ꓔꓯ ꓫꓬꓼ ꓐꓽ ꓟ ꓟꓽ ꓫꓱꓸ ꓧꓳ ꓟ ꓙꓳ꓿ ꓫꓬꓼ ꓙꓳ ꓟ ꓠꓴ ꓔꓯ ꓫꓬꓼ ꓙꓳ ꓥꓪ ꓫꓬꓼ ꓙꓳ ꓟ ꓟꓽ ꓫꓱꓸ ꓧꓳ ꓟ ꓙꓳ꓿ ꓖꓳ ꓡꓱ ꓥ ꓟꓲ ꓫꓬꓼ ꓖꓶ ꓠꓲꓹ ꓫꓵ ꓟ ꓠꓬ ꓠꓲꓹ ꓟꓲ ꓠꓴ ꓐ ꓡ ꓟ ꓥꓪ ꓐ ꓡ ꓟ ꓥꓪ ꓬꓰ ꓗꓴ ꓟ ꓠꓴ ꓬꓰ ꓗꓴ ꓟ ꓥꓪ ꓬꓰ ꓒꓬꓱꓼ ꓡ ꓓꓻ ꓟ ꓠꓴ ꓬꓰ ꓒꓬꓱꓼ ꓡ ꓓꓻ ꓟ ꓕꓲ ꓟ ꓠꓬ ꓪꓴ-ꓢ ꓗꓪ ꓚꓳꓸ ꓟꓶ ꓫꓵ꓿ ꓮꓽ ꓢꓳ ꓕꓯ ꓬꓳ-ꓦ ꓕꓳ ꓪ ꓣꓳ ꓐꓱ ꓗꓳꓸ ꓟ ꓗꓪ ꓡꓰ ꓐꓯ ꓢꓲ ꓒꓽ ꓬꓰ-ꓢꓴ ꓠꓬ ꓛꓱꓼ ꓡꓱꓼ ꓚ ꓥ ꓐꓯ ꓬꓲ ꓡꓯꓸ ꓠꓳꓽ ꓞꓹ ꓟ ꓡꓯꓼ ꓗꓸ ꓠꓬ ꓬꓲ ꓢꓶꓽ ꓓꓱꓽ ꓐ ꓡ ꓐꓯ ꓥ꓿ ꓟꓽ ꓠꓱꓽ ꓞꓹ ꓟ ꓠꓬ ꓓꓱꓼ ꓟꓽ ꓐ ꓡ ꓐꓯ ꓫꓵ꓿ ꓮ ꓕꓳ ꓚꓳ ꓠꓲꓹ ꓟꓲ ꓠꓴ ꓐ ꓡ ꓟ ꓠꓬ ꓠꓴ ꓫꓬꓼ ꓙꓳ ꓐ ꓡ ꓟ ꓠꓴ ꓬꓲ ꓢꓶꓽ ꓓꓱꓽ ꓐ ꓡ ꓟ ꓠꓬ ꓬꓲ ꓚ ꓡꓯꓸ ꓠꓳꓽ ꓞꓹ ꓟ ꓑꓳꓸ ꓓꓴ ꓐ ꓡ ꓐꓯ ꓧꓪ ꓟ꓿ ꓥꓪ ꓗꓪ ꓚꓳꓸ ꓟꓽ ꓥ꓾ ꓠꓴ ꓗꓪ ꓚꓳꓸ ꓟꓽ ꓥ꓾ ꓮ ꓪꓴꓽ ꓫꓬꓼ ꓪ ꓗꓪ ꓚꓳꓸ ꓟꓽ ꓥ ꓐꓯ ꓫꓵ꓿ ꓠꓴ ꓢꓲ ꓠꓲꓹ ꓗꓪ ꓚꓳꓸ ꓟꓽ ꓥ ꓐꓯ ꓧꓪ ꓟ꓿ ꓠꓲꓹ ꓟꓲ ꓢꓲ ꓠꓲꓹ ꓢꓲ ꓠꓲꓹ ꓡꓯ ꓪꓽ ꓪꓴꓽ ꓘꓳ ꓢꓴ ꓘꓰꓻ ꓡꓰ ꓢꓴ ꓐꓯ ꓖꓴ ꓟꓽ ꓓ꓿ ꓮ ꓪꓴꓽ ꓢꓳ-ꓡꓳ-ꓟꓳ ꓡꓯ ꓔꓱꓹ ꓠꓬꓲ ꓪ ꓔꓲ ꓢꓳ-ꓡꓳ-ꓟꓳ ꓕꓱ ꓟ ꓡꓯ ꓟꓸ ꓟꓲ ꓘꓪ ꓔꓱꓹ ꓠꓬꓲ ꓐꓯ ꓕꓯ ꓬꓲ ꓫꓱꓸ ꓤ ꓗꓴꓸ ꓠꓲꓹ ꓙꓳ ꓫꓵꓽ ꓟꓽ ꓙꓳ ꓐꓯ ꓡꓯ꓿ ꓮ ꓡꓲ ꓕꓲ ꓒꓳꓹ ꓐꓯ ꓡ ꓡꓰ ꓠꓬꓲ ꓑꓲꓽ ꓟꓸ ꓶ ꓟꓽ ꓗꓴꓸ ꓫꓵꓽ ꓕꓲ ꓜꓲꓹ ꓟꓽ ꓙꓳ꓿ ꓗꓸ ꓠꓯꓸ ꓑꓳꓸ ꓓꓴ ꓮ ꓡꓲ ꓗꓷ ꓬꓰ ꓥꓪ ꓐꓯ ꓟ ꓕꓲ ꓟꓽ ꓟ ꓓꓳ ꓡ ꓐꓯ ꓤ ꓟꓶ ꓮ ꓑꓳꓸ ꓓꓴ ꓓꓳ ꓡꓰ ꓫꓵ꓿ ꓬꓲ ꓤ ꓟꓶ ꓕꓲ ꓔꓴ ꓣꓳ ꓙꓳ ꓐꓯ ꓡꓳ꓿ ꓖꓳ ꓕꓲ ꓐꓴ ꓟ ꓗꓪ ꓝꓳꓸ ꓕꓲ ꓪꓺꓼ ꓮ ꓡꓲ ꓐꓯ ꓢꓲ ꓐꓬꓱꓽ ꓟ ꓔꓯ ꓡ ꓢꓲ ꓠꓬꓲ ꓢꓲ ꓐꓬꓱꓽ ꓦꓲ ꓫꓬꓹ ꓶ ꓟꓳꓽ ꓡ ꓐꓯ ꓬꓲ ꓤ ꓟꓶ ꓬꓲ ꓡꓯ ꓗꓶꓸ ꓧꓳꓽ ꓪꓴꓸ ꓙꓰ ꓢꓲ ꓠꓬꓲ ꓟꓯꓼ ꓟꓯꓼ ꓗꓷ ꓡꓳ ꓐꓯ ꓡꓳ꓿ ꓗꓸ ꓠꓯꓸ ꓑꓰꓺ ꓙꓽ ꓗꓴꓸ ꓠꓲꓹ ꓕꓲ ꓗꓶꓸ ꓙꓳˍ ꓟ ꓪꓴ-ꓢ ꓬꓲ ꓡꓯ ꓕꓲ ꓗꓶꓸ ꓦ ꓡꓱ ꓐꓳ ꓒꓴ ꓫꓵꓻ ꓤ ꓐꓯ ꓖꓴ ꓟꓽ ꓓ ꓬꓲ ꓟꓽ ꓓꓰꓽ ꓟ ꓕꓲ ꓟꓬꓽ ꓒꓱ ꓖꓶ ꓔ ꓟ ꓡꓰ ꓠꓬꓲ ꓬꓲ ꓑꓳꓸ ꓓꓴ ꓐꓯ ꓬꓲ ꓫꓬꓼ ꓙꓳ ꓚꓱꓹ ꓪ ꓞꓳ ꓫꓬꓼ ꓐꓽ ꓚꓱꓹ ꓪ ꓘꓰꓻ ꓓꓰꓽ ꓚꓬꓹ ꓟꓽ ꓟꓶ ꓟꓶ ꓗꓷ ꓡꓰ ꓮ ꓦꓳ ꓟ꓿ ꓳ ꓠꓬ ꓪꓴꓽ ꓫꓬꓼ ꓪ ꓐꓯ ꓟ ꓕꓲ ꓟ ꓡꓯ ꓠꓬ ꓮ ꓕꓯ ꓦ ꓡꓱ ꓟꓽ ꓓ ꓐꓯ ꓫꓵ꓿ ꓮ ꓢꓳ ꓥꓪ ꓬꓲ ꓪꓴꓸ ꓔꓴ ꓐꓯ ꓥꓳ꓿ ꓮ ꓣꓳ ꓫꓬꓼ ꓪ ꓡꓯ ꓕꓲ ꓝꓲꓸ ꓪ ꓦ ꓡꓱ ꓥꓳ ꓐꓯ ꓠꓬ ꓖꓳ ꓕꓲ ꓝꓲꓸ ꓟ ꓓꓳꓽ ꓡꓰ ꓟ ꓬꓲ ꓪꓴꓸ ꓔꓴ ꓥꓳ ꓫꓵ꓿ ꓮ ꓣꓳ ꓠꓬ ꓡꓰ ꓥ ꓟꓲ ꓪꓴ-ꓢ ꓔꓯ ꓠꓬ ꓮ ꓕꓯ ꓥ ꓟꓲ ꓮ ꓢꓳ ꓕꓯ ꓣꓳ ꓦ ꓕꓳ ꓐꓯ ꓟ ꓫꓵ ꓡꓰ ꓪꓴ-ꓢ ꓔꓯ ꓙꓻ ꓡꓯꓽ ꓘꓳ ꓟ ꓐꓰ ꓪꓴ-ꓢ ꓔꓯ ꓝꓸ ꓡꓯꓽ ꓘꓳ ꓞꓹ ꓟ ꓕꓲ ꓟ ꓠꓬ ꓬꓲ ꓑꓶꓸ ꓛꓰꓹ ꓗꓰ ꓟꓽ ꓓ ꓥꓳ꓿ ꓠꓲꓹ ꓟꓬ ꓔꓳ ꓕꓲ ꓟꓬ ꓒꓱ ꓟ ꓪ ꓣꓳ ꓕꓲ ꓡꓰ ꓠꓬꓲ ꓟꓳ ꓟꓳ ꓬꓲ ꓔꓬ ꓐꓯ ꓘꓳ ꓦꓶ ꓠꓴ ꓬꓲ ꓚ ꓕꓲ ꓟ ꓒ ꓘꓰꓹ ꓥꓳ ꓐꓯ ꓠꓬ ꓕꓲ ꓡꓯꓼ ꓓꓯ ꓖꓰ ꓡ ꓫꓵ꓿ ꓠꓴ ꓩꓮꓲ ꓛꓳ ꓕꓲ ꓟ ꓬꓰ ꓐꓯ ꓕꓲ ꓡꓯꓼ ꓓꓯ ꓖꓰ ꓩꓴ ꓡ ꓦꓳ ꓟ꓿ ꓕꓲ ꓟꓬ ꓕꓲ ꓒꓱ ꓟ ꓠꓬ ꓫꓵꓸ ꓣꓱꓽ ꓟꓽ ꓠ ꓬꓰ ꓣꓱꓽ ꓠ ꓟ ꓠꓬ ꓠꓴ ꓬꓲ ꓚ ꓕꓲ ꓚ ꓡ ꓟ ꓗꓪ ꓝꓴꓸ ꓕꓲ ꓟ ꓪ ꓝꓴꓸ ꓣꓱꓽ ꓠ ꓦꓳ ꓟ꓿ ꓠꓲꓹ ꓟꓲ ꓮ ꓣꓳ ꓪꓴ-ꓢ ꓟꓬꓱꓽ ꓬꓰ ꓟ ꓘꓴꓽ ꓗꓪ ꓦꓶ ꓕꓱ ꓡꓱ ꓥꓳ ꓥ ꓫꓬꓹ ꓧꓪ ꓪꓴ꓿ ꓮ ꓣꓳ ꓐ ꓡ ꓟ ꓕꓲ ꓟ ꓠꓬ ꓮꓽ ꓙꓵ ꓪꓴ-ꓢ ꓗꓪ ꓚꓳꓸ ꓡꓰ ꓥ ꓐꓯ꓿ ꓠꓬꓲ ꓟ ꓕꓲ ꓟ ꓠꓬ ꓠꓲꓹ ꓟꓲ ꓠꓴ ꓔꓯ ꓥꓪ ꓔꓯ ꓢꓲꓽ ꓔ ꓥ꓿ ꓢ-ꓟꓴ-ꓢꓴ-ꓠ ꓡꓰ ꓐꓰ ꓪꓴ-ꓢ ꓐꓬꓱꓽ ꓶ ꓟꓬꓱꓽ ꓬꓰ ꓢꓴ ꓢꓲꓽ ꓔ ꓥ꓿ ꓮ ꓡꓲ ꓟ ꓑꓳꓸ ꓓꓴ ꓠꓬꓲ ꓮ ꓠꓱ ꓝꓲ ꓓꓴ ꓐꓴ ꓔꓯ ꓥ ꓠꓬ ꓪꓴ-ꓢ ꓟꓬꓱꓽ ꓬꓰ ꓢꓴ ꓐꓯ ꓖꓴ ꓟꓽ ꓓ ꓮꓽ ꓘꓶꓸ ꓙꓳ꓿ ꓥ ꓘꓶꓽ ꓫꓵꓽ ꓡꓱ ꓦꓬꓼ ꓠꓬꓲ ꓪ ꓦꓶ ꓐꓯ ꓖꓴ ꓟꓽ ꓓ꓿ ꓬꓲ-ꓡꓲ-ꓟꓲ ꓐꓴ꓾ ꓬꓲ-ꓫꓲ-ꓚꓰ ꓐꓴ꓾ ꓧꓳꓽ-ꓫꓲ-ꓬ ꓐꓴ꓾ ꓥ ꓠꓬ ꓢ-ꓟꓴ-ꓬꓰ ꓐꓴ ꓮꓽ ꓟꓬꓸ ꓐꓯ ꓖꓴ ꓟꓽ ꓓ ꓕꓲ ꓙꓳ꓿ ꓮ ꓡꓲ ꓕꓲ ꓟ ꓔꓯ ꓥ ꓟꓲ ꓪꓴ-ꓢ ꓡꓰ ꓢꓲ ꓢꓲ ꓠꓬꓲ ꓬꓲ ꓟꓬꓱꓽ ꓗꓪ ꓣꓱꓽ ꓝꓲ ꓠꓹ ꓟ ꓐꓱ ꓢꓲ ꓔ ꓫꓵꓽ ꓡꓰ ꓥꓳ꓿ ꓟꓬꓽ ꓟꓬꓽ ꓔꓱꓹ ꓠꓬꓲ ꓥꓳ ꓐꓯ ꓠꓬ ꓪꓴ-ꓢ ꓟꓷꓽ ꓠꓷꓹ ꓝꓸ ꓟꓷꓽ ꓠꓷꓹ ꓝꓸ ꓢꓴ ꓠꓬ ꓔꓱꓹ ꓔꓱꓹ ꓟꓷꓽ ꓠꓷꓹ ꓝꓸ ꓢꓴ ꓠꓬ ꓕꓱ ꓡꓱ ꓪꓴ-ꓢ ꓐꓰ ꓗꓷꓹ ꓶ ꓡꓰ ꓟ ꓐꓰ ꓪꓴ-ꓢ ꓡꓯꓸ ꓧꓹ ꓙꓰ ꓟ ꓪꓴ-ꓢ ꓡꓯꓸ ꓪꓴꓸ ꓙꓰ ꓟ ꓠꓬ ꓮꓽ ꓘꓶꓸ ꓟꓽ ꓙꓳ꓿ ꓖ ꓪꓽ ꓝꓲ ꓠꓬ ꓮꓽ ꓘꓶꓸ ꓙꓳ ꓥ꓿ ꓪꓽ ꓝꓲ ꓠꓬ ꓪꓴ-ꓢ ꓬꓲ ꓡꓯꓸ ꓢꓲ ꓔ ꓐꓯ ꓥ ꓟꓲ ꓟꓲ ꓞꓲ ꓟꓲ ꓔ ꓐꓯ ꓥ ꓟꓲ ꓪꓴ-ꓢ ꓠꓲꓹ ꓡꓶꓽ ꓟꓽ ꓛꓳ ꓟ ꓑꓳꓸ ꓓꓴ ꓕꓱ ꓡꓱ ꓪꓴꓸ ꓙꓰ ꓟ ꓐꓬ ꓡꓰ ꓙꓰ ꓟ ꓐꓯ ꓖꓴ ꓟꓽ ꓓ ꓘꓶꓸ ꓙꓳ꓿ ꓚꓲ ꓛꓬ ꓠꓲꓹ ꓡꓶꓽ ꓡꓰ ꓕꓳꓹ ꓫꓵꓽ ꓥ꓿ ꓖꓳ ꓟ ꓑꓳꓸ ꓓꓴ ꓠꓬꓲ ꓠꓲꓸ ꓟꓲ ꓪꓴ-ꓢ ꓐꓯ ꓘꓶ ꓕꓲ ꓟ ꓪ ꓣꓳ ꓔꓱꓹ ꓠꓬꓲ ꓐꓯ ꓠꓬ ꓠꓴ ꓔꓯ ꓥ ꓟꓲ ꓥꓪ ꓔꓯ ꓥ ꓟꓲ ꓪꓴ-ꓢ ꓢꓲ ꓔ ꓐꓯ ꓟ ꓠꓬ ꓣꓳ ꓕꓽ ꓟꓲ ꓡꓰ ꓝꓲ꓿ ꓠꓬꓲ ꓟ ꓕꓲ ꓟ ꓠꓬ ꓢꓲ ꓔ ꓐꓯ ꓥ ꓟꓲ ꓠꓴ ꓗꓪ ꓝꓳꓸ ꓠꓬ ꓪꓴ-ꓢ ꓟꓬꓱꓽ ꓔꓯ ꓬꓰ ꓐ ꓡ ꓟꓽ ꓓ꓿ ꓪꓴ-ꓢ ꓫꓬꓼ ꓪꓽ ꓗꓪ ꓝꓳꓸ ꓟꓽ ꓥ ꓐꓯ ꓣꓳ ꓧꓪꓸ ꓡꓰ ꓟꓽ ꓓ ꓐꓯ ꓟ ꓠꓬ ꓮ ꓣꓳ ꓮ ꓕꓯ ꓥ ꓟꓲ ꓓꓵꓽ ꓙꓽ ꓠꓽ ꓔ ꓥ ꓐꓯ ꓟ ꓥ꓿ ꓕꓲ ꓟꓽ ꓥ ꓐꓯ ꓠꓬ ꓮ ꓢꓳ ꓐꓯ ꓟ ꓫꓱ ꓡꓰ ꓡꓱꓸ ꓬꓲ ꓚꓱꓹ ꓟ ꓐꓬ ꓡꓰ ꓚꓱꓹ ꓟ ꓠꓬ ꓣꓳ ꓒ ꓕꓲ ꓪꓽ ꓖꓼ ꓡ ꓫꓵ꓿ ꓪꓴꓸ ꓡꓰ ꓠꓬꓲ ꓟꓴꓽ ꓖꓪ ꓕꓳ ꓶ ꓗꓪ 20 ꓕꓱ 7 ꓝꓲ ꓐꓯ ꓟꓬ ꓕꓱ ꓡꓰ ꓐꓯ꓿ ꓞꓳ ꓤ ꓕꓲ ꓐꓱ ꓠꓬ ꓮꓸ ꓟꓴꓽ ꓖꓽ ꓡꓰ ꓔꓯ ꓦ ꓡꓱ ꓡꓳ꓿ ꓮꓸ ꓟꓴꓽ ꓟꓬꓽ ꓟ ꓑꓶꓸ ꓓꓴ ꓘꓶꓽ ꓘꓹ ꓡꓳ꓿ ꓥꓪ ꓠꓴꓽ ꓠꓽ ꓬꓲ ꓧꓪꓽ ꓧꓪꓽ ꓬꓲ ꓪꓽ ꓠꓬꓲ ꓟ ꓔꓯ ꓡꓰ ꓦ ꓡꓱ ꓡꓳ ꓐꓯ꓿ ꓪ ꓔꓲ ꓓ-ꓪꓵ ꓠꓬ ꓕꓱ ꓡꓱ ꓐꓯ ꓫꓵ꓿ ꓪ ꓔꓲ ꓓ-ꓪꓵ ꓦꓶ ꓮ ꓪꓴꓽ ꓬꓲ ꓚ ꓟꓲꓽ ꓔꓯ ꓔꓱꓹ ꓠꓬꓲ ꓐꓯ ꓠꓬ ꓮꓽ ꓘꓶꓸ ꓫꓱ ꓚꓱꓹ ꓥ꓿ ꓘ ꓠꓽ ꓬꓲ ꓡꓯ ꓪꓴ-ꓢ ꓢꓲ ꓗꓷ꓾ ꓢ-ꓟꓴ-ꓬꓲ ꓡꓰ ꓬꓲ ꓡꓯ ꓢꓲ ꓗꓷ ꓐꓯ ꓘꓪ ꓦꓶ ꓠꓲꓸ ꓟꓲ ꓢꓲ ꓠꓲꓸ ꓟꓲ ꓞꓲ ꓪꓽ ꓝꓲ ꓟꓳꓻ ꓣꓱꓽ ꓟ ꓮꓽ ꓟꓬꓹ ꓫꓵꓽ ꓗꓪ ꓬꓲ ꓕꓱ ꓡꓰ ꓪꓴꓽ ꓧꓶ ꓓꓴ ꓮꓽ ꓟꓬꓹ ꓫꓵꓽ ꓔꓳ ꓜꓳꓽ ꓟ ꓪꓽ ꓝꓲ ꓒ ꓬꓲ ꓚ ꓬꓲ ꓡꓯ ꓬꓲ ꓡꓯ ꓖꓼ ꓫꓵꓽ꓾ ꓬꓲ ꓚ ꓬꓲ ꓬꓲ ꓤ ꓟꓶ ꓣꓴ ꓠꓹ ꓟ ꓐꓱ ꓶ꓾ ꓬꓲ ꓟꓲꓽ ꓡꓯ ꓪ ꓠꓹ ꓟ ꓐꓱ ꓶ꓾ ꓪ ꓔꓲ ꓟꓲꓽ ꓪ ꓠꓹ ꓟ ꓐꓱ ꓶ ꓡꓰ ꓠꓬꓲ ꓠꓴ ꓩꓱ-ꓣꓲ-ꓫꓲ ꓡ ꓞꓳ ꓕꓲ ꓟ 200 ꓪꓽ ꓝꓲ ꓢꓰꓼ ꓠꓬꓲ ꓬꓲ ꓔꓱꓹ ꓓꓴ ꓖꓳ ꓟ ꓣꓴ ꓔꓯ ꓡ ꓗꓷ ꓐꓯ ꓡ꓿ ꓬꓲ ꓡꓯ ꓡꓲ ꓟꓬ ꓞꓲ ꓫꓵꓽ ꓠꓹ ꓟ ꓬꓲ ꓚꓱꓹ ꓧꓪ ꓥ ꓟꓲ ꓬꓲ ꓠꓬ ꓪꓴ-ꓢ ꓡꓯ ꓒ ꓕꓲ ꓪ ꓔꓬ ꓮ ꓕꓯ ꓥ ꓟꓲ ꓪꓴ-ꓢ ꓡꓯ ꓪꓽ ꓘꓴ ꓔꓬ ꓟ ꓑꓳꓸ ꓓꓴ ꓠꓬꓲ ꓪꓴ-ꓢ ꓡꓯ ꓙ ꓡꓯꓽ ꓘꓳ ꓔꓬ ꓟ ꓑꓳꓸ ꓓꓴ ꓪꓴ-ꓢ ꓗꓪ ꓞꓳ ꓫꓬꓼ ꓪꓽ ꓟꓶ ꓫꓵ꓿ ꓖꓳ ꓡꓱ ꓪꓴ-ꓢ ꓗꓪ ꓞꓳ ꓫꓬꓼ ꓪꓽ ꓟꓶ ꓟ ꓑꓳꓸ ꓓꓴ ꓮ ꓡꓲ ꓕꓲ ꓔꓳꓸ ꓟ ꓗꓪ ꓬꓲ ꓡꓯ ꓫꓵꓽ ꓠꓬꓲ ꓓꓴ ꓔꓳꓹ ꓜꓳꓽ ꓡ ꓥ ꓟꓲ ꓧꓪꓸ ꓡꓰ ꓟ ꓟꓬꓽ ꓖꓶ ꓕꓲ ꓧꓪ ꓙꓳ ꓕꓯ ꓬꓲ ꓮꓸ ꓫꓵ ꓟꓬꓱꓽ ꓟꓽ ꓙꓳ ꓗ ꓕꓲ ꓒꓳꓽ ꓡ ꓐꓯ꓿ ꓖꓳ ꓡꓱ ꓮ ꓟꓳꓸ ꓟꓳꓻ ꓕꓱ ꓡꓱ ꓚꓳ ꓙ ꓟ ꓗꓪ ꓚꓳ ꓠꓬꓲ ꓢꓴ ꓬꓲ ꓢꓲ ꓟ ꓡꓯ ꓕꓲ ꓧꓪ ꓟꓬ ꓦꓯꓸ ꓢꓲ ꓠꓬꓲ ꓛꓬ ꓡꓰ ꓟ ꓙꓳ ꓕꓯ ꓳ ꓟ ꓦ ꓮꓸ ꓫꓵ ꓥ ꓬꓲ ꓓꓵꓽ ꓙꓽ ꓚꓱꓹ ꓗꓪ ꓚꓳ ꓡ ꓪ ꓫꓵ꓿ ꓖꓳ ꓟ ꓠꓬ ꓬꓲ ꓥꓪ ꓐꓯ ꓟ ꓕꓲ ꓟ ꓪ ꓚꓳ ꓗꓷ ꓡꓰ ꓟ ꓑꓳꓸ ꓓꓴ ꓠꓬꓲ ꓖꓳ ꓡꓱ ꓢꓴ ꓤ ꓟ ꓞꓳ ꓡꓰ ꓟ ꓐꓰ ꓕꓲ ꓡꓰ ꓠꓬ ꓢꓴ ꓤ ꓖꓳ ꓡꓯ ꓶ ꓫꓵꓼ ꓠ ꓗꓷ ꓡꓰ ꓪꓴ-ꓢ ꓡꓯ ꓗꓶꓸ ꓠ ꓗꓷ ꓡꓰ ꓡ ꓞꓳ ꓔꓯ ꓗꓶꓸ ꓠ ꓗꓷ ꓡꓰ ꓬꓲ ꓑ ꓦ ꓟ ꓕꓱ ꓡꓱ ꓟꓬ ꓕꓱ ꓡꓱ ꓖꓼ ꓡ ꓟ ꓑꓳꓸ ꓓꓴ ꓠꓬꓲ ꓮ ꓪꓴꓽ ꓕꓲ ꓟ ꓔꓱꓹ ꓠꓬꓲ ꓐꓯ ꓠꓬ ꓮꓽ ꓟꓬꓹ ꓫꓵꓽ ꓪ ꓔꓲ ꓮꓽ ꓟꓬꓹ ꓣꓳ ꓥ ꓟꓲ ꓡꓱꓸ ꓬꓰ ꓟ ꓠꓬ ꓚꓲ ꓛꓬ ꓫꓬꓼ ꓪꓽ ꓡꓯ ꓦ ꓡꓱ ꓟ ꓑꓳꓸ ꓓꓴ ꓡꓱꓸ ꓬꓰ ꓪ꓿ ꓕꓳ ꓞꓳ ꓪ ꓔꓲ ꓓ-ꓪꓵ ꓐꓯ ꓟ ꓠꓬ ꓥꓪ ꓠꓬ ꓬꓲ ꓧꓪꓽ ꓧꓪꓽ ꓔꓯ ꓡꓰ ꓦ ꓡꓱ ꓥꓳ ꓐꓯ ꓫꓵ꓿ ꓝꓮꓲ ꓠꓬ ꓥꓳꓽ ꓙꓳ ꓕꓳ ꓶ 21 ꓕꓱ 31 ꓝꓲ ꓠꓬ ꓕꓱ ꓡꓱ ꓐꓯ꓿ ꓟꓯꓼ ꓓꓶꓽ ꓡꓯꓽ ꓘꓳˍ ꓟ ꓮꓸ ꓟꓴꓽ ꓙꓽ ꓖꓶ ꓔ ꓟꓲ ꓧꓪꓸ ꓡꓰˍ ꓟ ꓠꓬ ꓬꓲ ꓧꓪꓽ ꓧꓪꓽ ꓔꓯꓸ ꓟ ꓥ ꓡꓳ ꓐꓯ꓿ ꓝꓮꓲ ꓠꓬ ꓟꓴꓽ ꓖꓪ ꓕꓳ ꓶ 44 ꓕꓱ 6 ꓝꓲ ꓐꓯˍ ꓟ ꓠꓬ ꓥꓪ ꓛꓬꓹ ꓔꓯ ꓥꓪ ꓟꓽ ꓦ ꓡꓱ꓾ ꓥꓪ ꓮꓸ ꓕꓯˍ ꓟꓲ ꓥꓪ ꓔꓯ ꓚꓬꓴ ꓟꓽ ꓐ ꓡ ꓐꓯ ꓫꓵ꓿ ꓠꓴ ꓒꓵꓽ ꓮ ꓟꓬ ꓜꓳ ꓡꓰ ꓜꓳ꓾ ꓫꓬꓼ ꓪꓽ ꓟꓬ ꓜꓳ ꓡꓰ ꓜꓳ꓾ ꓠꓴ ꓔꓯ ꓚꓬꓴ ꓐ ꓡ ꓟ ꓠꓬ ꓪꓴ-ꓢ ꓡꓰ ꓥ ꓐꓯ ꓦ ꓟ꓿ ꓮ ꓪꓴꓽ ꓫꓬꓼ ꓪꓽ ꓗꓪ ꓚꓳ ꓐ ꓡ ꓟꓽ ꓓ꓿ ꓒꓵꓽ ꓗꓪ ꓚꓳ ꓪꓴꓽ ꓡꓯ ꓚꓬꓴ ꓙ ꓟꓽ ꓐ ꓡ ꓓꓳ꓿ ꓪ ꓟꓽ ꓑꓳ ꓓꓳ ꓠꓬꓲ ꓕꓱ ꓗꓪ ꓮ ꓞꓳ ꓔꓯ ꓢ-ꓟꓴ-ꓢꓴ ꓠꓹ ꓕꓲ ꓪꓽ ꓬꓲꓼ ꓙꓰ ꓠꓲ ꓥ꓿ ꓕꓲ ꓔ ꓪ 16 ꓕꓱ 28 ꓝꓲ ꓪ ꓝꓳ ꓥꓪ ꓪꓰꓼ ꓬꓰ ꓠꓲ ꓥ꓿ ꓖꓳ ꓕꓯ ꓢ-ꓟꓴ-ꓢꓴ ꓠꓹ ꓠꓬ ꓪꓴ-ꓢ ꓔꓯ ꓪꓽ ꓘꓴ ꓢꓲ ꓟꓳꓻ ꓡꓳ ꓬꓰˍ ꓟ ꓬꓲ ꓧꓪꓽ ꓧꓪꓽ ꓪꓴ-ꓢꓺꓳ꓾ ꓥꓪ ꓔꓯ ꓕꓽ ꓟꓲ ꓡꓰ꓿ ꓥꓪ ꓟꓬ ꓢꓲꓽ ꓠꓬꓲꓽ ꓐꓽ ꓡꓱꓸꓼ ꓗꓴꓸ ꓢꓴ ꓩꓲ-ꓡꓲ-ꓫꓲ ꓡ ꓞꓳ ꓔꓯ ꓥꓪ ꓪꓽ ꓞꓳ ꓚꓱꓹ ꓠꓹ ꓟ ꓥꓪ ꓔꓯ ꓝꓮꓲ ꓕꓲ ꓪꓽ ꓫꓬꓼ ꓙꓳ ꓡ ꓝꓲ ꓡꓯ ꓐꓯˍ ꓡꓳ꓿ ꓢ-ꓟꓴ-ꓢꓴ ꓠꓹ ꓠꓬ ꓦꓲ ꓔꓯ ꓕꓶꓻ ꓞꓹ ꓝꓲˍ ꓟ ꓬꓲ ꓘꓴꓸ ꓓꓽ ꓟ ꓠꓬꓲꓽ ꓕꓷꓹ ꓔꓯ ꓡꓯꓼ ꓶꓸ ꓕꓲ ꓐꓽ ꓡꓰ ꓕꓲ ꓕꓷꓹ꓾ ꓡꓯꓼ ꓙ ꓕꓲ ꓐꓽ ꓡꓰ ꓕꓲ ꓕꓷꓹ ꓔꓳꓹ ꓔ ꓢꓲ ꓥꓪ ꓠꓬ ꓩꓲ-ꓡꓲ-ꓫꓲ ꓡ ꓞꓳ ꓐꓰ ꓕꓲ ꓪꓺꓼ ꓫꓵꓽˍ ꓥꓳ ꓐꓯ ꓢꓲ ꓠꓬꓲ ꓬꓲ ꓫꓬꓼ ꓮꓽ ꓙꓵ ꓩꓴ ꓢꓲ ꓬꓲ ꓘꓴꓸ ꓓꓽ ꓟ ꓖꓳ ꓠꓬꓲꓽ ꓕꓷꓹ ꓔꓯ ꓓꓱꓼ ꓗꓷ ꓠꓬ ꓦꓲ ꓖꓳ ꓟ ꓐꓱꓽ ꓡ ꓢꓲ ꓦꓲ ꓪꓴꓸ ꓓꓰ ꓗꓪ ꓔꓬ ꓟ ꓑ ꓫꓬꓼ ꓐꓴ ꓐꓰ ꓢꓲꓽ ꓒ ꓐꓴ ꓮꓽ ꓙꓵ ꓔꓲ ꓫꓵꓽ ꓖꓴ꓿ ꓬꓲ ꓫꓵꓻ ꓕꓯ ꓢꓰꓼ ꓗꓷ ꓟ ꓠꓬ ꓢꓯꓸ ꓔꓬ ꓟ ꓢꓰꓼ ꓗꓷ ꓟ ꓕꓯꓽ ꓢꓲ ꓟꓬꓽ ꓡꓳ ꓕꓲ ꓐꓯ꓿ ꓠꓴ ꓖꓽ ꓑꓳꓸ ꓣꓳ ꓔꓱꓹ ꓠꓬꓲ ꓥ꓿ ꓖꓳ ꓡꓱ ꓢ-ꓟꓴ-ꓢꓴ ꓠꓽ ꓡꓯ ꓖꓳ ꓡꓱ ꓛꓳꓹ ꓟꓶ ꓡꓰ ꓗꓸ ꓠꓯꓸ ꓬꓲ ꓡꓯ ꓡꓳ ꓙꓱ ꓗꓪ ꓧꓳ ꓐꓱ ꓪ ꓚꓬꓹ ꓢꓲ ꓠꓬꓲ ꓡꓳ ꓙꓱ ꓕꓱ ꓡꓱ ꓖꓳ ꓔꓬ ꓕꓯ ꓕꓲ ꓠꓬꓲ ꓚꓬꓹ ꓕꓲ ꓬꓲ ꓪꓴꓸ ꓘꓱ ꓕꓲ ꓟ ꓕꓱ ꓡꓱ ꓫꓵꓻ ꓡ ꓡꓳ꓿ ꓮ ꓤ ꓮ ꓤ ꓮ ꓤ ꓮ ꓤ ꓫꓵꓻ ꓡ ꓐꓯ ꓠꓬ ꓖꓳ ꓟꓽ ꓟ ꓦ ꓡ ꓟꓲ ꓓꓰ ꓥꓳ ꓒ ꓡꓰ ꓥ ꓟꓽ ꓢꓲ ꓥ꓿ ꓬꓲ ꓟꓬ ꓢꓲꓽ ꓠꓬꓲ ꓟꓳ ꓫꓵꓽ ꓠꓬꓲ ꓬꓲ ꓡꓰ ꓥ ꓧꓪ ꓐꓽ ꓓ ꓓꓵꓽ ꓙ ꓥ ꓟꓽ ꓢꓲ ꓬꓲ ꓪꓽ ꓠꓲꓽ ꓗꓳ ꓓꓻ ꓐꓯˍ ꓟ ꓕꓲ ꓟ ꓖꓳ ꓟ ꓬꓲ ꓖꓳ ꓟ ꓡꓯꓸ ꓔꓲ ꓖꓶ ꓠꓹ ꓟ ꓦꓬꓼ ꓠꓬꓲ ꓑꓰ ꓡ ꓕꓯ ꓢ-ꓟꓴ-ꓢꓴ ꓠ ꓡꓯꓸ ꓠꓬ ꓗꓪ ꓗꓰ ꓗꓹ ꓠꓬ ꓓꓳ ꓫꓱ ꓫꓱ ꓕꓱ ꓡꓰ ꓖꓳ ꓓꓯꓹ ꓠꓬꓲ ꓬꓲ ꓡꓯꓸ ꓗꓹ ꓠꓬ ꓠꓹ ꓟ ꓢꓸ ꓝꓲꓸ ꓠꓹ ꓟ ꓮ ꓣꓳ ꓗꓳ ꓓ ꓠꓲꓽ ꓡꓰ ꓮ ꓪꓴꓽ ꓡꓯꓸ ꓠꓬ ꓮ ꓖꓶ ꓡꓺꓳ꓿ ꓪꓽ ꓠꓬꓲ ꓫꓬꓼ ꓙꓳ ꓪꓽ ꓠꓬꓲ ꓒ ꓕꓲ ꓟ ꓪꓴꓽ ꓡꓯꓸ ꓖꓶ ꓡ ꓐꓯ ꓠꓬꓲ ꓬꓲ ꓪꓽ ꓠꓲꓽ ꓔꓯ ꓟꓲ ꓓꓳꓽ ꓖꓶ ꓠꓹ ꓟ ꓐꓱ ꓕꓱ ꓡꓱ ꓬꓰˍ ꓥ ꓐꓯ ꓧꓪ ꓟ꓿ ꓖꓳ ꓡꓱ ꓠꓬ ꓑ ꓫꓬꓼ ꓐꓴ ꓚꓰ ꓢꓲꓽ ꓒ ꓢꓲꓽ ꓟ ꓐꓴ ꓠꓬ ꓠꓴ ꓟꓳꓸ ꓟꓳ ꓬꓲ ꓗꓳꓹ ꓮ ꓟꓳꓸ ꓟꓳ ꓬꓲ ꓛꓬ ꓠꓴ ꓪ ꓥ ꓠꓴ ꓚꓬꓹ ꓠꓬꓲ ꓕꓱ ꓡꓱ ꓦꓴ ꓠꓬꓲ ꓚ ꓖꓴ ꓐꓯ꓿ ꓖꓳ ꓡꓱ ꓢ-ꓟꓴ-ꓢꓴ ꓠꓽ ꓕꓲ ꓟ ꓥꓳ ꓐꓯ ꓠꓬ ꓧꓳꓽ ꓐꓱ ꓚꓴ ꓕꓲ ꓓꓳ ꓡ ꓑꓰ ꓕꓱ ꓡꓱ ꓙ ꓖꓳ ꓫꓱ ꓓꓳ ꓬꓲ ꓡꓯꓸ ꓧꓳꓽ ꓓꓳ ꓡ ꓢꓴ ꓙꓳˍ ꓟ ꓑꓳꓸ ꓓꓴ ꓙ ꓖꓳ ꓡꓯꓸ ꓒ ꓖꓳ ꓟ ꓡꓯ ꓥꓪ ꓡꓯꓸ ꓖꓪ ꓕꓲ ꓦꓲ ꓕꓲ ꓟ ꓬꓲ ꓠꓯꓸ ꓘꓳ ꓪ ꓣꓴ ꓘꓴ ꓓꓽ ꓟ ꓦꓲ ꓕꓲ ꓟ ꓡꓯꓸ ꓕꓶꓻ ꓞꓹ ꓟ ꓣꓴ ꓘꓴ ꓬꓲ ꓠꓯꓸ ꓘꓳ ꓬꓲ ꓓꓽ ꓟ ꓠꓬꓲꓽ ꓕꓶꓻ ꓟ ꓕꓲ ꓫꓵꓸ ꓪ ꓥꓪ ꓡꓯꓸ ꓙꓰ ꓝꓲ ꓡꓯ ꓐꓯ ꓬꓲ ꓡꓯꓸ ꓓꓰꓽˍ ꓡꓳ꓿ ꓖꓪ ꓑꓰ ꓟ ꓚꓰ ꓕꓲ ꓡꓰ ꓠꓬ ꓢ-ꓟꓴ-ꓢꓴ-ꓠ ꓠꓬ ꓡꓰ ꓐꓯ ꓪꓴ-ꓢꓳ ꓥꓪ ꓟꓬ ꓢꓶꓽ ꓗꓴꓸ ꓢꓴ ꓕꓱ ꓟ ꓡꓯꓸ ꓪꓽ ꓛꓴꓽ ꓚꓱꓹ ꓠꓹ ꓟ ꓥꓪ ꓔꓯ ꓝꓮꓲ ꓕꓲ ꓪꓽ ꓫꓬꓼ ꓪꓽ ꓧꓳꓽ ꓖꓶ ꓡꓯ ꓐꓯ ꓢꓲ ꓠꓬꓲ ꓖꓳ ꓕꓯ ꓓꓰꓽ ꓡꓳ꓿ ꓧꓶꓸ ꓕꓯ ꓬꓲ ꓖꓳ ꓡꓱ ꓓꓰꓽ ꓗꓪ ꓥꓳ ꓐꓯ ꓠꓬ ꓧꓶꓸ ꓧꓹ ꓪ ꓫꓵꓽ ꓥ꓿ ꓖꓳ ꓡꓱ ꓥ ꓟꓲ ꓬꓲ ꓑꓶꓸ ꓓꓴ ꓑꓰ ꓠꓬꓲ ꓮꓽ ꓝꓲꓸ ꓐꓯ ꓠꓬ ꓧꓪꓸ ꓠꓬ ꓧꓪꓸ ꓡꓰꓳ꓿ ꓒ ꓬꓲꓼ ꓥ ꓧꓶ ꓫꓵꓻ ꓧꓪꓽ ꓡꓰ ꓕꓲ ꓜꓲꓼ ꓟ ꓗꓷ ꓬꓰ꓿ ꓑꓯꓸ ꓒ ꓬꓲꓼ ꓕꓲ ꓔꓯ ꓥ ꓫꓬꓸ ꓔꓬ ꓟ ꓟꓽ ꓥ ꓫꓵꓽ꓿ ꓮꓽ ꓝꓲꓸ ꓧꓹ ꓟ ꓥꓳ ꓐꓯ ꓠꓬ ꓬꓲ ꓪꓴꓸ ꓔꓯ ꓥ ꓟꓲ ꓫꓬꓸ ꓔꓬ ꓡꓳꓹ ꓬꓰ ꓧꓶ ꓫꓬꓸ ꓔꓬ ꓟ ꓠꓬ ꓒ ꓬꓲꓼ ꓠꓯ ꓬꓲ ꓕꓲ ꓟ ꓠꓬ ꓘꓶꓸ ꓐꓲꓽ ꓦꓴ꓿ ꓖꓳ ꓡꓱ ꓥ ꓟꓲ ꓢ-ꓟꓴ-ꓢꓴ-ꓠ ꓕꓲ ꓟ ꓥꓳ ꓐꓯ ꓠꓬ ꓪꓴꓸ ꓔꓳꓸ ꓕꓯ ꓪꓴꓸ ꓔꓳꓸ ꓜꓳꓽ ꓥ ꓟꓲ ꓬꓲ ꓟꓶꓽ ꓗꓪ ꓠꓬ ꓪꓴꓸ ꓔꓳꓸ ꓟ ꓡꓳꓹ ꓡꓳꓹ ꓬꓲ ꓟꓽ ꓜꓳꓽ ꓦꓴ ꓟ꓿ ꓖꓳ ꓡꓱ ꓗꓷ ꓟ ꓑꓳꓸ ꓓꓴ ꓠꓬꓲ ꓠꓲꓹ ꓟꓲ ꓣꓳ ꓟꓸ ꓟꓲ ꓕꓲ ꓟ ꓪ ꓔꓱꓹ ꓠꓬꓲ ꓕꓯ ꓥꓪ ꓟꓬꓸ ꓧꓪ ꓟꓸ ꓟꓲ ꓕꓲ ꓟ ꓐꓵ ꓕꓯ ꓮꓽ ꓘꓶꓸ ꓮ ꓡꓲ ꓐꓯ ꓥꓪ ꓟꓲ ꓢ ꓫꓬꓼ ꓪꓽ ꓘꓶꓸ ꓜꓳꓽ ꓥ꓿ ꓮꓸ ꓫꓵ ꓐꓳ ꓓꓳ ꓬꓰ ꓣꓳ ꓟꓬꓸ ꓧꓪ ꓡ ꓞꓳ ꓠꓬ ꓢꓳ ꓐꓯ ꓟꓽ ꓫꓵ ꓥꓳ꓿ ꓕꓲ ꓗꓪ ꓪ ꓔꓲ ꓓ-ꓪꓵ ꓪꓴ ꓢꓲ ꓙ ꓟꓳ ꓙ ꓔ ꓟꓽ ꓫꓵ ꓫꓵ ꓡꓰ ꓣꓳ ꓢꓯꓼ ꓪꓽ ꓣꓳ ꓢꓲ ꓠꓲꓹ ꓣꓳ ꓐ ꓡ ꓟ ꓖꓳ ꓟ ꓡꓯ ꓮꓽ ꓘꓶꓸ ꓪꓽ ꓪꓴꓽ ꓘꓳ ꓛꓲ ꓦꓴ ꓟ꓿ ꓪꓴꓸ ꓟ ꓑꓳꓸ ꓓꓴ ꓠꓬꓲ ꓮꓽ ꓟꓬꓸ ꓧꓪ ꓪꓴꓽ ꓧꓶ ꓓꓴ ꓕꓱ ꓟ ꓦꓶ ꓣꓳ ꓗꓸ ꓠꓯꓸ ꓖꓼ ꓡ ꓟ ꓠꓬ ꓖꓳ ꓟ ꓑꓳꓸ ꓓꓴ ꓥꓪ ꓫꓵ꓿ ꓣꓳ ꓘꓰꓻ ꓡꓰ ꓟ ꓦꓶ ꓖꓳ ꓟ ꓑꓳꓸ ꓓꓴ ꓥꓳ꓿ ꓖꓳ ꓡꓱ ꓠꓬꓲ ꓠꓲꓹ ꓟꓲ ꓒꓲ-ꓡꓲ-ꓒꓲ ꓕꓳ ꓶ ꓗꓪ ꓒꓳ-ꓡꓳ ꓐꓯˍ ꓟ ꓫꓱ ꓫꓱ ꓥꓳ꓿ ꓥꓪ ꓔꓯ ꓢꓯꓼ ꓧꓳꓽ ꓖꓶ ꓡ ꓢꓴ ꓬꓲ ꓗꓪ ꓐꓰ ꓮꓸ ꓫꓵ ꓟꓲ ꓥꓪ ꓬꓰ ꓐ ꓡ ꓡꓳ ꓐꓯˍ ꓟ ꓕꓲ ꓕꓲ ꓟ ꓡ ꓣꓳ ꓝꓲ ꓔ ꓓꓴ ꓬꓰ ꓥ꓿ ꓖꓳ ꓕꓯ ꓥꓪ ꓐꓯ ꓠꓬ ꓣꓳ ꓪꓴ-ꓢ ꓟꓬꓱꓽ ꓬꓰˍ ꓟ ꓗꓪ ꓘꓴ ꓜꓲ ꓞꓳ ꓟꓬꓱꓽ ꓬꓰˍ ꓟ ꓗꓪ ꓧꓪꓸ ꓡꓰˍ ꓟ ꓬꓲ ꓚꓱꓹ ꓠꓬ ꓗꓪ ꓟꓲ ꓕꓲ ꓢꓲ ꓓꓻ ꓥꓳ꓿ ꓪꓴ-ꓢ ꓡꓯ ꓧꓶꓸ ꓕꓯ ꓙꓰ ꓝꓲ ꓡꓯ꓿ ꓪꓴ-ꓢ ꓡꓯ ꓫꓬꓼ ꓪꓽ ꓓꓰꓽ꓿ ꓮ ꓢꓳ ꓡꓯ ꓬꓳ-ꓦ ꓕꓳ ꓪ ꓣꓳ ꓐꓱ ꓗꓴꓷꓼ ꓡꓯ꓿ ꓠꓴ ꓪꓽ ꓐꓹ ꓐ ꓔꓯ ꓮꓸ ꓫꓵ ꓓꓰꓽˍ ꓥ ꓟꓲ ꓖꓳ ꓟ ꓥꓪ ꓬꓰˍ ꓥꓳ ꓐꓯ ꓡꓯ꓿ ꓒꓬꓱꓼ ꓡ ꓝꓲˍ ꓥꓳ ꓐꓯ ꓡꓯ꓿ ꓠꓲꓹ ꓟꓲ ꓠꓴ ꓟꓽ ꓐ ꓡ ꓟ ꓥꓪ ꓟꓽ ꓐ ꓡ ꓟ ꓪꓴ-ꓢ ꓡꓯ ꓓꓰꓽ꓿ ꓢꓲ ꓒꓽ ꓬꓰ-ꓢꓴ ꓡꓯ ꓓꓰꓽ ꓥ꓿ ꓮꓽ ꓟꓬꓹ ꓕꓱ ꓡꓱ ꓗꓹ ꓥꓳ꓿ ꓢꓳ ꓐꓯ ꓫꓵ ꓮ ꓣꓳ ꓫꓬꓼ ꓐꓽ ꓓꓴ ꓐꓯ ꓐꓯ ꓠꓬ ꓐꓯ ꓖꓴ ꓟꓽ ꓓ꓿ ꓖꓽ ꓦꓶ ꓫꓬꓼ ꓜꓴ ꓓꓴ ꓦꓶ ꓐꓯ ꓖꓴ ꓟꓽ ꓓ꓿ ꓪꓴ-ꓢ ꓠꓯꓸꓼ ꓗꓪ ꓙꓳ ꓫꓵ꓿ ꓖꓳ ꓡꓱ ꓥ ꓟꓬꓹ ꓧꓪ ꓠꓬ ꓣꓳ ꓫꓬꓼ ꓐꓽ ꓟ ꓕꓲ ꓟ ꓠꓬ ꓫꓬꓼ ꓙꓳˍ ꓟ ꓡꓯ ꓠꓬ ꓮꓽ ꓘꓶꓸ ꓟꓽ ꓣꓱꓽ꓾ ꓫꓬꓼ ꓐꓽ ꓟ ꓡꓯ ꓟꓬꓽ ꓠꓬꓲ ꓣꓱꓽ ꓐꓯ ꓮꓽ ꓘꓶꓸ ꓘꓰꓽ ꓡꓰ ꓦꓴ꓿ ꓪꓴꓸ ꓟ ꓑꓳꓸ ꓓꓴ ꓠꓬꓲ ꓠꓲꓹ ꓟꓲ ꓓꓯ ꓡ ꓠꓹ ꓟ ꓐꓬꓱꓼ ꓪꓴꓽ ꓡ ꓠꓹ ꓟ ꓐꓬꓱꓼ ꓐꓯ ꓠꓬ ꓪꓴ-ꓢ ꓠꓴ ꓔꓯ ꓖꓶ ꓔ ꓟ ꓫꓬꓼ ꓙꓳˍ ꓟ ꓕꓲ ꓚꓱꓹ ꓪ ꓣꓳ ꓓꓯ ꓪ ꓫꓵ꓿ ꓪꓴ-ꓢ ꓡꓯ ꓪꓽ ꓪꓴꓽ ꓘꓳ ꓪ ꓦ ꓟ ꓕꓱ ꓡꓱ ꓥꓳ ꓐꓯ ꓠꓬ ꓣꓳ ꓧꓪꓸ ꓡꓰ ꓟ ꓚꓱꓹ ꓘꓳꓽ ꓠꓯꓸꓼ ꓗꓪ ꓪꓴ-ꓢ ꓡꓯ ꓪꓴꓽ ꓡꓯ ꓧꓳꓽ ꓗꓳꓸ ꓖꓳ ꓙꓰˍ ꓥꓳ꓿ ꓪꓴꓸ ꓟ ꓑꓳꓸ ꓓꓴ ꓛꓳꓽ ꓒꓯꓹ ꓐꓴ ꓡꓯ ꓕꓱ ꓢꓯꓼ ꓖꓶ ꓠꓲꓹ ꓫꓵˍ ꓥꓳ ꓥ꓿ ꓮ ꓣꓳ ꓠꓬ ꓪꓴ-ꓢ ꓣꓳ ꓡꓯ ꓘꓴ ꓔ ꓟ ꓠꓬ ꓪꓴ-ꓢ ꓐꓯ ꓘꓶ ꓐꓯ ꓑꓶ ꓢꓴ ꓥ꓿ ꓠꓬꓲꓽ ꓟ ꓕꓲ ꓟ ꓥꓳ ꓐꓯ ꓠꓬ ꓪꓴ-ꓢ ꓬꓲ ꓮ ꓣꓳ ꓤ ꓒꓲꓼ ꓬꓰ ꓢꓴ ꓔꓯ ꓧꓪ ꓢꓴ ꓥ꓿ ꓖꓳ ꓟ ꓑꓳꓸ ꓓꓴ ꓠꓬꓲ ꓣꓳ ꓮ ꓡꓲ ꓫꓵꓽ ꓠꓲꓹ ꓟ ꓙꓳ ꓚꓳꓹ ꓥ ꓐꓯ ꓕꓯ ꓠꓬ ꓪꓴ-ꓢ ꓔꓯ ꓠꓲꓹ ꓠꓵˍ ꓟ ꓗꓪ ꓐꓰ ꓪꓴ-ꓢ ꓔꓯ ꓙꓻ ꓡꓯꓽ ꓘꓳˍ ꓟ ꓗꓪ ꓐꓰ ꓪꓽ ꓘꓴˍ ꓟ ꓟꓸ ꓟꓲ ꓐꓵˍ ꓟ ꓪꓴ-ꓢ ꓫꓬꓼ ꓔꓯ ꓠ ꓠꓹ ꓟ ꓕꓱ ꓟ ꓘꓶꓸ ꓣꓳ ꓚꓬ ꓥ꓿ ꓟꓸ ꓟꓲ ꓠꓴ ꓟꓽ ꓐꓵ ꓪꓴ-ꓢ ꓫꓬꓼ ꓠꓴ ꓟꓽ ꓠ ꓠꓹ ꓪꓽ ꓠꓴ ꓟꓽ ꓘꓴ ꓥꓳ ꓐꓯ ꓠꓬ ꓮ ꓡꓲ ꓗꓷ ꓡ ꓐꓯ ꓕꓯ ꓧꓪꓽ ꓗꓳꓹ ꓕꓲ ꓕꓲ ꓒꓳꓹ ꓟ ꓡ ꓫꓵ꓿ ꓠꓴ ꓮ ꓡꓲ ꓟ ꓡꓯ ꓠꓲꓹ ꓟ ꓥꓳ꓿ ꓠꓴ ꓟꓽ ꓬꓰ ꓟꓽ ꓓ ꓟ ꓠꓲꓹ ꓟꓬ ꓪꓴꓽ ꓢꓪꓸ ꓠꓬꓲ ꓟꓽ ꓮ ꓪꓴꓽ ꓤꓲ ꓦꓬꓼ ꓠꓬꓲ ꓟꓽ ꓬꓰ ꓟꓽ ꓓ ꓐꓯ ꓢꓲ ꓠꓬꓲ ꓪꓴ-ꓢ ꓕꓲ ꓢ ꓘꓳ ꓬꓰ ꓟ ꓫꓵꓽ ꓙꓳ꓿ ꓖꓳ ꓟ ꓠꓬ ꓣꓳ ꓟꓲ ꓢ ꓫꓬꓼ ꓐꓽ ꓓꓴ ꓒꓬꓱꓼ ꓡ ꓫꓵ꓿ ꓮꓸ ꓫꓵ ꓟꓽ ꓬꓰ ꓟꓽ ꓓ ꓟ ꓡꓰ ꓮꓸ ꓫꓵ ꓟꓬꓱꓽ ꓬꓰ ꓡꓰ ꓬꓰ ꓒꓴ ꓠꓬ ꓟꓽ ꓧꓪ ꓟꓽ ꓓ ꓟꓬꓱꓽ ꓦꓶ ꓟꓽ ꓬꓰ ꓙ ꓟꓽ ꓓ ꓖ ꓧꓶ ꓪꓴ-ꓢ ꓕꓯꓽ ꓢꓴ ꓠꓬ ꓕꓽ ꓘꓳ ꓬꓰ ꓝꓲ ꓐꓯ ꓫꓵ꓿ ꓪꓴ-ꓢ ꓡꓯ ꓠꓬ ꓠꓻ ꓐꓽ ꓕꓲ ꓗꓷ ꓔ꓿ ꓪꓴ-ꓢ ꓡꓯ ꓠꓬ ꓮ ꓣꓳ ꓮꓽ ꓙꓵ ꓟ ꓬꓲ ꓪꓴꓸ ꓓꓵ ꓗꓪ ꓗꓷ ꓔ ꓪ ꓫꓵ꓿ ꓖꓳ ꓕꓯ ꓟ ꓐꓯ ꓗꓸ ꓠꓯꓸ ꓫꓵ ꓟ ꓠꓬ ꓠꓴ ꓧꓪ ꓙꓽ ꓧꓪ ꓓꓳ ꓚꓳꓹ ꓬꓲꓼ ꓤ ꓬꓲꓼ ꓓꓳ ꓚꓳꓹ ꓟ ꓧꓶ ꓖꓳ ꓔ ꓓꓻ ꓧꓪ ꓟ ꓟꓸ ꓟꓲ ꓘꓪ ꓕꓲ ꓐꓯ ꓪ ꓠꓽ ꓥ꓿ ꓣꓳ ꓢꓯꓼ ꓕꓵꓼ ꓪꓴꓽ ꓧꓶ ꓪ ꓚꓳ ꓐꓳ ꓡ ꓟꓽ ꓥ ꓐꓯ ꓡ ꓗ ꓐꓳ ꓡ ꓟ ꓠꓬ ꓟ ꓗꓪ ꓚꓳ ꓥ ꓐꓯ ꓬꓲ ꓧꓪꓽ ꓧꓪꓽ ꓶꓼ ꓤ ꓫꓱꓹ ꓥ ꓐꓯ ꓫꓵ꓿ ꓕꓲ ꓟ ꓕꓲ ꓫꓵ ꓟꓽ ꓙꓳ ꓧꓪ ꓟ ꓠꓴ ꓟꓬ ꓫꓬꓼ ꓕꓲ ꓫꓬꓼ ꓕꓲ ꓟ ꓪꓴ-ꓢ ꓟꓽ ꓖꓶ ꓙꓽ ꓐꓯ ꓠꓴ ꓪ ꓙꓽ ꓟꓽ ꓓ ꓫꓵ꓿ ꓮ ꓟꓬ ꓬꓲ ꓡꓰ ꓬꓲ ꓪꓴ-ꓢ ꓠꓴ ꓔꓯ ꓟꓽ ꓖꓶ ꓡ ꓠꓬ ꓠꓴ ꓪ ꓟꓽ ꓓ ꓧꓪ꓿ ꓮ ꓕꓳ ꓚꓳ ꓠꓲꓹ ꓟꓲ ꓮ ꓪꓴꓽ ꓪ ꓐ ꓡ ꓟ ꓪ ꓙꓽ ꓐ ꓡ ꓟ ꓮ ꓣꓳ ꓙꓳ ꓐ ꓡ ꓟ ꓕꓲ ꓟ ꓠꓬ ꓪꓴ-ꓢ ꓗꓪ ꓚꓳ ꓡꓰ ꓐ ꓡ꓿ ꓠꓲꓹ ꓟꓲ ꓠꓴ ꓔꓯ ꓪꓴ-ꓢ ꓢꓲꓽ ꓔ ꓟ ꓬꓲ ꓔꓶ ꓙꓱꓽ ꓫꓵꓽ ꓥ꓿ ꓢꓳ ꓬꓳ-ꓦ ꓕꓳ ꓪ ꓡꓰ ꓐꓯ ꓠꓽ ꓡꓯ ꓢꓲꓽ ꓔ ꓟ ꓠꓬ ꓙꓲˍ ꓟ ꓬꓲ ꓢꓲꓽ ꓟꓬꓸ ꓓꓱꓼ ꓠꓹ ꓟ ꓐꓱ ꓢꓲꓽ ꓔ ꓥ ꓐꓯ꓿ ꓠꓲꓹ ꓟꓬ ꓣꓳ ꓘꓴ ꓣꓴ ꓞꓳ ꓪ ꓔꓬ ꓕꓯ ꓘꓴ ꓣꓴ ꓞꓳ ꓪ ꓡꓰ ꓣꓳ ꓞꓳ ꓬꓰ ꓔꓬ ꓢꓯꓼ ꓖꓶ ꓬꓰ ꓔꓬ ꓘꓴ ꓣꓴ ꓞꓳ ꓐꓰ ꓪꓽ ꓘꓴ ꓙ ꓔꓬ ꓪꓴ-ꓢ ꓔꓶ ꓙꓱꓽ ꓠꓬ ꓬꓲ ꓓꓽ ꓟ ꓠꓬ ꓕꓲ ꓟ ꓥ꓿ ꓘꓴ ꓣꓴ ꓞꓳ ꓫꓬꓼ ꓐꓽ ꓔꓬ ꓕꓯ ꓘꓴ ꓣꓴ ꓞꓳ ꓪꓴꓽ ꓧꓶ ꓔꓬ ꓕꓯ ꓠꓲꓹ ꓟꓬ ꓣꓳ ꓧꓶ ꓢꓷꓸ ꓥꓳ ꓥ ꓪꓴꓽ ꓧꓶ ꓥꓳ꓿ ꓟꓬ ꓧꓪ ꓟꓬꓱꓽ ꓟꓽ ꓬꓲ ꓤ ꓚꓳ ꓢꓴ ꓐꓯ ꓠꓬ ꓮꓽ ꓘꓶꓸ ꓟꓽ ꓢꓷꓸ ꓥ꓿ ꓠꓽ ꓞꓽ ꓠꓬꓲ ꓠꓽ ꓞꓳ ꓦꓬꓼ ꓑꓬ ꓠꓽ ꓞꓳ ꓦꓬꓼ ꓠꓽ ꓢ ꓦꓬꓼ ꓑꓬ ꓕꓲ ꓪꓽ ꓟꓽ ꓡ ꓖꓪ ꓟꓽ ꓡ ꓮꓸ ꓫꓵ ꓪꓴꓸ ꓟꓽ ꓡ ꓐꓯ ꓓꓴ ꓙꓳ ꓦ꓿ ꓖ ꓟꓬꓱꓽ ꓬꓲ ꓤ ꓢꓴ ꓠꓬ ꓢꓷꓸ ꓮꓸ ꓕꓲ ꓠꓬꓲ ꓡꓶꓽ ꓟꓽ ꓞ ꓔꓴ ꓔꓶ ꓟꓬꓱꓽ ꓮ ꓒ ꓬꓰ ꓐꓯ ꓦ ꓟꓽ ꓘꓶꓽ ꓠꓬ ꓡꓱ ꓟꓽ ꓠ ꓦ꓿ ꓙꓰ ꓐꓯ ꓟꓽ ꓥ ꓬꓰ ꓟꓽ ꓘꓴ ꓙꓰ ꓟꓽ ꓘꓴ ꓟꓽ ꓙꓰ ꓐꓯ ꓝꓸ ꓟꓸ ꓒ ꓐꓯ ꓡ ꓥ ꓟꓽ ꓢꓷꓸ ꓐꓯ ꓡ꓿ ꓮꓽ ꓟꓬꓸ ꓫꓵꓽ ꓘꓴ ꓣꓴ ꓞꓳ ꓗꓪ ꓧꓶ ꓖꓳ ꓡꓱ ꓮꓽ ꓘꓶꓸ ꓔꓳ ꓜꓳꓽ ꓡ ꓥ꓿ ꓖꓳ ꓡꓱ ꓠꓬꓲ ꓕꓲ ꓫꓱꓹ ꓕꓲ ꓫꓱꓹ ꓗꓪ ꓣꓳ ꓠꓲꓹ ꓟꓲ ꓕꓱ ꓡꓱ ꓮꓽ ꓟ ꓗꓳ ꓓꓱꓽ ꓮꓽ ꓟ ꓡꓯꓼ ꓫꓵ ꓚꓬꓹ ꓠꓬꓲ ꓓꓴ ꓬꓰ ꓡꓯ ꓐꓯ ꓟ ꓥ꓿ ꓠꓲꓹ ꓟꓲ ꓠꓴ ꓬꓲꓼ ꓔꓬ ꓟ ꓗꓪ ꓠꓴ ꓢꓯꓼ ꓕꓵꓼ ꓔꓬ ꓟ ꓗꓪ ꓠꓴ ꓔꓶ ꓙꓱꓽ ꓕꓲ ꓟ ꓪꓴ-ꓢ ꓔꓯ ꓪꓴ-ꓢ ꓠꓴ ꓔꓯ ꓢꓲ ꓔ ꓟ ꓔꓶ ꓙꓱꓽ ꓗꓪ ꓬꓲꓼ ꓔꓬ ꓥ ꓠꓬ ꓠꓴ ꓔꓶ ꓙꓱꓽ ꓗꓪ ꓠꓴ ꓬꓲꓼ ꓔꓬ ꓐꓯ ꓟ ꓕꓲ ꓟ ꓡꓯꓼ ꓓꓵꓽ ꓙꓽ ꓠꓬꓲ꓿ ꓠꓬꓲ ꓟ ꓕꓲ ꓟ ꓥꓳ ꓐꓯ ꓠꓬ ꓠꓲꓹ ꓟꓲ ꓠꓴ ꓮꓸ ꓫꓵ ꓟꓬꓱꓽ ꓬꓰ ꓡꓰ ꓬꓰ ꓠꓴ ꓠꓬ ꓮꓽ ꓟ ꓡꓯꓸ ꓫꓬꓼ ꓪꓽ ꓓꓰꓽ ꓔꓬ꓾ ꓠꓴ ꓫꓬꓼ ꓪꓽ ꓡꓯꓸ ꓠꓴ ꓦ ꓡꓱ ꓔꓬ꓾ ꓪꓴ-ꓢ ꓫꓬꓼ ꓪꓽ ꓔꓯ ꓦ ꓡꓱ ꓔꓬ꓾ ꓖꓳ ꓟ ꓡꓯꓸ ꓪꓴꓽ ꓚꓬ ꓠꓬꓲ꓿ ꓬꓲ ꓟꓶ ꓕꓲ ꓟ ꓗꓪ ꓥꓳ ꓐꓯ ꓠꓬ ꓬꓲ ꓢꓲꓽ ꓓꓱꓽ ꓠꓹ ꓟ ꓐꓬꓱꓽ ꓪꓴ-ꓢ ꓔꓶ ꓙꓱꓽ ꓠꓴ ꓔꓯ ꓢꓲ ꓔ ꓥ ꓐꓯ ꓟ ꓮ ꓕꓽ ꓟꓲ ꓡꓰ ꓝꓲ ꓥ꓿ ꓮꓽ ꓘꓶꓸ ꓫꓸ ꓟꓳ꓿